ꓮꓽ ꓙꓵ ꓢꓴ ꓔꓯ ꓧꓪ ꓧꓪ꓿ ꓕꓱ ꓕꓲ ꓙꓵꓹ ꓟ ꓑꓶꓸ ꓓꓴ ꓣꓳ ꓐꓹ ꓐ ꓪꓴ-ꓢ ꓔꓯ ꓮꓽ ꓘꓶꓸ ꓫꓸ ꓟꓳ ꓐꓳ ꓟꓳ ꓪ꓿ ꓦꓬꓼ ꓠꓬꓲ ꓬꓲ ꓙꓵꓹ ꓮꓽ ꓙꓵ ꓡꓰ ꓙꓽ ꓖꓶ ꓢꓴ ꓝꓰꓹ ꓖꓶ ꓢꓴ ꓣꓳ ꓐꓹ ꓐ ꓪꓴ-ꓢ ꓥ ꓡꓳ꓿ ꓖꓳ ꓟ ꓑꓶꓸ ꓓꓴ ꓣꓳ ꓐꓹ ꓐ ꓪꓴ-ꓢ ꓔꓯ ꓫꓸ ꓟꓳ ꓢꓲ ꓬꓲ ꓔꓯ ꓫꓱꓸ ꓖꓶ ꓬꓲ ꓔꓯ ꓪꓴꓸ ꓓꓵ ꓕꓲ ꓠꓹ ꓟ ꓕꓱ ꓟ ꓠꓽ ꓠꓹ ꓐ ꓕꓲ ꓥꓳ ꓐꓯ ꓓꓴ ꓟ ꓣꓳ ꓚꓲ ꓛꓬ ꓠꓲꓹ ꓟ ꓗꓪ ꓮꓽ ꓟ ꓥ ꓟꓲ ꓖꓳ ꓡꓱ ꓓꓵꓽ ꓙꓽ ꓔ ꓡꓯ꓿ ꓖꓳ ꓠꓬꓲ ꓠꓬꓲꓸ ꓠꓬꓲ ꓪꓴ-ꓢ ꓐꓯ ꓘꓶ ꓗꓪ ꓐꓰ ꓙꓻ ꓡꓯꓽ ꓘꓳ ꓠꓹ ꓟ ꓬꓲ ꓙꓵꓹ ꓛꓵꓸ ꓟ ꓐꓰ ꓕꓲ ꓡꓰ ꓕꓱ ꓕꓲ ꓙꓵꓹ ꓗꓪ ꓠꓬꓲ ꓘꓳ ꓡꓱ ꓕꓴ ꓕꓳ ꓶ 4 ꓕꓱ ꓟ 18 ꓝꓲꓸ ꓔꓯ ꓲ ꓠꓬꓲ ꓢꓲ ꓠꓬꓲ ꓣꓳ ꓪꓴ-ꓢ ꓐꓯ ꓘꓶ ꓔꓯ ꓓꓵꓽ ꓙ ꓠꓬꓲ ꓓꓴ ꓬꓰ ꓡꓯ꓿ ꓮꓽ ꓙꓵ ꓢꓴ ꓐꓯ ꓛꓳ ꓓꓴ ꓬꓰ ꓡꓯ꓿ ꓣꓳ ꓠꓬ ꓟꓬ ꓢꓶꓽ ꓡꓰ ꓟꓳꓻ ꓓꓻ ꓡꓳ ꓫꓵꓽ ꓔꓯ ꓡꓳꓸ ꓔꓬ ꓟ ꓟꓽ ꓥ꓿ ꓟꓳꓻ ꓟꓽ ꓓ ꓡꓳ ꓫꓵꓽ ꓔꓯ ꓡꓳꓸ ꓔꓬ ꓟ ꓥ ꓡꓳ꓿ ꓮ ꓡꓲꓳ ꓐꓯ ꓠꓬ ꓟꓳꓻ ꓓꓻ ꓡꓳ ꓫꓵꓽ ꓠꓽ ꓕꓲ ꓑꓹ ꓤ ꓐꓱ ꓶ ꓡꓰ ꓥ ꓢꓲ ꓟꓳꓻ ꓟꓽ ꓓ ꓡꓳ ꓫꓵꓽ ꓠꓽ ꓕꓲ ꓞꓲꓼ ꓕꓲ ꓑ ꓟ ꓥ ꓡꓳ꓿ ꓮ ꓟꓯ꓿ ꓟꓸ ꓟꓲ ꓕꓱ ꓟ ꓗꓪ ꓐꓰ ꓣꓳ ꓮ ꓔꓲꓸ ꓙꓻ ꓡꓯꓽ ꓘꓳ ꓠꓲꓹ ꓫꓵˍ ꓟ ꓠꓬ ꓟꓳꓻ ꓟꓽ ꓓ ꓟ ꓠꓬ ꓕꓲ ꓞꓲꓼ ꓕꓲ ꓑ ꓥ ꓟ ꓟꓸ ꓟꓲ ꓕꓲ ꓟ ꓖꓳ ꓡꓱ ꓐꓯ ꓢꓲ ꓠꓬꓲ ꓣꓳ ꓖꓳ ꓡꓱ ꓮ ꓔꓲꓸ ꓢꓯꓼ ꓖꓶ ꓡꓯꓽ ꓘꓳ ꓠꓲꓹ ꓫꓵˍ ꓟ ꓥꓳ꓿ ꓕꓲ ꓞꓲꓼ ꓕꓲ ꓑ ꓐꓯˍ ꓟ ꓣꓳ ꓐꓴ ꓥ ꓟꓲ ꓙꓽ ꓜꓲꓼˍ ꓥꓳ ꓐꓰ ꓙꓲˍ ꓡꓳ꓿ ꓖꓳ ꓡꓱ ꓠꓬꓲ ꓕꓱ ꓗꓪ ꓕꓲ ꓞꓲꓼ ꓕꓲ ꓑ ꓕꓲ ꓞꓲꓼ ꓕꓲ ꓑ ꓐꓯˍ ꓟ ꓦꓲ ꓡꓲ ꓥꓳꓽ ꓗꓪ ꓢꓳ ꓟꓶˍ ꓕꓯ ꓪꓴꓸ ꓔꓴˍ ꓟ ꓐꓰ ꓡꓳꓹ ꓬꓰˍ ꓟ ꓟꓽ ꓙꓳˍ ꓟ ꓥ ꓡꓳ ꓐꓰ ꓬꓲ ꓟꓸ ꓟꓲ ꓕꓱ ꓡꓱ ꓙꓳˍ꓿ ꓝꓮꓲ ꓕꓱ ꓟ ꓮ ꓕꓯˍ ꓟꓲ ꓬꓲ ꓙꓲꓹ ꓡꓳꓹ ꓬꓰ ꓓꓴ ꓟꓽ ꓙꓳˍ ꓟ ꓔꓯ ꓐꓯˍ ꓟ ꓥ ꓪ꓿ ꓖꓳ ꓡꓱ ꓠꓬꓲ ꓕꓲ ꓞꓲꓼ ꓕꓲ ꓑ ꓐꓯˍ ꓟ ꓠꓬ ꓦꓬꓼ ꓠꓬꓲ ꓬꓲ ꓙꓲꓹ ꓡꓳꓹ ꓬꓰ ꓓꓴ ꓟꓽ ꓙꓳ꓿ ꓪꓴꓸ ꓔꓴˍ ꓟ ꓐꓰ ꓡꓳꓹ ꓬꓰˍ ꓟ ꓡꓱꓻ ꓬꓰ ꓓꓴ ꓥ ꓠꓬ ꓡꓳꓹ ꓬꓰ ꓓꓴ ꓟꓽ ꓙꓳ ꓡꓰ ꓓꓴ ꓟꓽ ꓙꓳ ꓐꓯˍ ꓟ ꓕꓱ ꓡꓱ ꓢꓲ ꓬꓰ ꓕꓳ ꓗꓪ ꓐꓰ ꓕꓱ ꓡꓱ ꓡꓳꓸ ꓟꓳˍ ꓥ꓿ ꓖꓳ ꓠꓬꓲ ꓠꓬꓲꓸ ꓠꓬꓲ ꓕꓱ ꓗꓪ ꓢꓲ ꓬꓰ ꓕꓳ ꓗꓪ ꓡꓳꓸ ꓠꓬꓹ ꓕꓯ ꓟꓳꓻ ꓓꓻˍ ꓟ ꓐꓰ ꓟꓳꓻ ꓟꓽ ꓓꓻˍ ꓟ ꓕꓱ ꓗꓪ ꓐꓳ ꓔ ꓥ꓿ ꓮ ꓠꓬꓲ ꓟꓲ ꓠꓯ ꓕꓯꓽ ꓢꓲ ꓗꓪ ꓙꓳˍ ꓟ ꓮꓽ ꓙꓵ ꓔꓯ ꓣꓳ ꓓꓴꓽ ꓙꓽ ꓠꓬꓲˍ ꓕꓯ ꓟꓳꓻ ꓓꓻˍ ꓟ ꓟꓲ ꓙꓳˍ ꓡꓳ꓿ ꓟꓳꓻ ꓟꓽ ꓓꓻˍ ꓟ ꓡꓰ ꓙꓳˍ ꓡꓳ꓿ ꓟꓳꓻ ꓓꓻˍ ꓟ ꓠꓬ ꓠꓬꓲꓸ ꓠꓬꓲ ꓣꓳ ꓟꓬ ꓢꓶꓽ ꓡꓰ ꓡꓳꓸ ꓟꓳˍ ꓟ ꓥ꓾ ꓕꓴ ꓤ ꓫꓵꓻ ꓤ ꓟꓳꓻ ꓓꓻˍ ꓥ꓿ ꓥꓳ꓾ ꓟꓳꓻ ꓓꓳ ꓢꓯꓼ ꓟꓳꓻ ꓓꓻˍ ꓥ꓿ ꓥꓳ꓾ ꓥ ꓠꓬ ꓟꓳꓻ ꓓꓳ ꓡꓳꓼ ꓕꓲ ꓫꓵꓽ ꓕꓲ ꓫꓵꓽ ꓥ ꓟꓲ ꓟꓳꓻ ꓓꓻˍ ꓥꓳ꓿ ꓠꓬꓲꓸ ꓠꓬꓲ ꓣꓳ ꓠꓲ ꓣꓱꓽ ꓔꓬ ꓟ ꓣꓱꓽ ꓫꓵꓽ ꓣꓱꓽ ꓙꓰ ꓮꓽ ꓙꓵ ꓟꓳꓻ ꓓꓻ ꓟꓳꓻ ꓟꓽ ꓓꓻ ꓟꓳꓻ ꓓꓻˍ ꓡꓳ꓿ ꓝꓮꓲ ꓟꓳꓻ ꓟꓽ ꓓꓻˍ ꓟ ꓡꓰ ꓮꓸ ꓫꓵ ꓥ꓾ ꓟꓳꓻ ꓟꓽ ꓓꓻˍ ꓟ ꓟꓲ ꓙꓳˍ ꓡꓳ꓿ ꓟꓳꓻ ꓟꓽ ꓓꓻˍ ꓟ ꓔꓯ ꓥ ꓟꓲ ꓙꓲˍ ꓡꓳ꓿ ꓥ ꓟ ꓥ꓾ ꓠꓬꓲꓸ ꓠꓬꓲ ꓟꓲꓽ ꓦꓲ ꓟꓳꓻ ꓓꓻ ꓖꓳ ꓡꓱ ꓥ ꓟꓲ ꓙꓳ ꓟꓽ ꓙꓳ꓾ ꓙꓳˍ ꓡꓳ꓿ ꓔꓯ ꓗꓸ ꓠꓲꓹ ꓟ ꓗꓪ ꓓꓴ ꓓꓴꓽ ꓙꓽ ꓔ ꓟ ꓠꓬꓲꓸ ꓠꓬꓲ ꓦ ꓙꓳ ꓟꓽ ꓙꓳ꓾ ꓙꓳˍ ꓡꓳ꓿ ꓟꓳꓻ ꓓꓻ ꓖꓳ ꓡꓱ ꓥ ꓟꓲ꓾ ꓖꓳ ꓡꓱ ꓥ ꓟꓲ ꓙꓳˍ ꓡꓳ꓿ ꓖ ꓦꓶ ꓦ ꓐꓯ ꓟ ꓠꓬꓲ ꓙ ꓦ ꓥꓳ꓾ ꓖꓳ ꓟ ꓠꓬ ꓦ ꓥꓳ ꓥ ꓪ ꓫꓵ ꓔꓯ ꓕꓲ ꓟ ꓮꓸ ꓫꓵ ꓥ ꓐꓯ ꓠꓯ ꓛꓬꓽ ꓟꓵ ꓥ ꓡꓳ꓿ ꓮꓸ ꓔꓳ ꓛꓬꓽ ꓟꓵ꓾ ꓮꓸ ꓔꓳ ꓛꓬꓽ ꓟꓵ ꓠꓯ ꓠꓴ ꓟꓳꓻ ꓟꓽ ꓟꓳꓻ꓿ ꓖꓳ ꓡꓱ ꓥ ꓟꓲ ꓙꓳ ꓟꓽ ꓙꓳ꓿ ꓮ ꓡꓲ ꓗꓪ ꓐꓰ ꓢꓷ ꓪ ꓔ ꓢꓲ ꓫꓬꓹ ꓕꓳ ꓗꓪ ꓐꓰ ꓪꓴꓽ ꓔꓯ ꓟꓳꓸ ꓖꓶ ꓔ ꓥ꓿ ꓢꓲ ꓫꓬꓹ ꓕꓳ ꓗꓪ ꓐꓰ ꓪꓴꓽ ꓔꓯ ꓫꓬꓼ ꓫꓬꓼ ꓢꓷ ꓡꓰ ꓝꓲˍ ꓥ꓿ ꓠꓬꓲꓸ ꓠꓬꓲ ꓩꓴ ꓜꓲꓽ ꓢꓴ ꓟꓽ ꓥ꓾ ꓢꓯꓸ ꓩꓴ ꓜꓲꓽ ꓢꓴ ꓡꓳꓸ ꓟꓳˍ ꓥꓳ꓿ ꓮꓸ ꓔꓳꓸ ꓪꓽ ꓜꓲꓽ ꓮꓸ ꓔꓳꓸ ꓑꓳꓸˍ ꓟ ꓥ꓾ ꓮꓸ ꓔꓳꓸ ꓡꓴꓽ ꓐꓱ ꓕꓱ ꓫꓵꓽ ꓣꓳ ꓟꓳꓻ ꓟꓳˍ ꓟꓳˍ ꓡꓳ꓿ ꓕꓱ ꓡꓱ ꓫꓵꓽ ꓔꓯ ꓡꓳꓸ ꓠꓬꓲ ꓕꓯ ꓚꓵ ꓚꓵ ꓛꓬꓽ ꓟꓴ ꓥ ꓟꓲ ꓙꓳˍ ꓡꓳ ꓐꓰ ꓠꓬꓲꓸ ꓠꓬꓲ ꓣꓳ ꓙꓲ ꓔꓬ ꓢꓲ ꓣꓳ ꓓꓰꓽ ꓜꓲꓽ ꓟ ꓡꓰ ꓬꓲ ꓠꓬꓲ ꓙꓽ ꓟꓳ ꓔꓬ ꓥ꓿ ꓥ ꓟ ꓥ꓾ ꓛꓬꓼ ꓟꓴ ꓖꓳ ꓗꓪ ꓟꓽ ꓑꓲ ꓠꓹ ꓟ ꓤ ꓟꓳ ꓔꓬ ꓥ꓿ ꓖꓳ ꓠꓬꓲ ꓟꓳꓻ ꓓꓻˍ ꓟ ꓐꓰ ꓟꓳꓻ ꓟꓽ ꓓꓻˍ ꓟ ꓙꓳˍ ꓟ ꓢꓰꓹ ꓕꓳ ꓗꓪ ꓣꓱꓽ ꓔꓯ ꓫꓬꓼ ꓫꓬꓼ ꓐꓰ ꓕꓱ ꓡꓱ ꓟꓸ ꓖꓶ ꓡ꓿ ꓖꓳ ꓡꓱ ꓥ ꓟꓲ ꓟꓳꓻ ꓟꓽ ꓓꓻˍ ꓟ ꓔꓯ ꓥ ꓟꓲ ꓠꓬꓲꓸ ꓠꓬꓲ ꓮꓽ ꓪꓴꓽ ꓙꓲ ꓔꓬ ꓟꓽ ꓙꓲ ꓔꓬ꓾ ꓙꓲ ꓔꓬ ꓡꓳ꓾ ꓙꓲ ꓔꓬ ꓡꓳ꓿ ꓬꓲꓼ ꓤ ꓠꓬꓲ ꓤ ꓐꓴ ꓚꓵ ꓚꓵ ꓙꓳˍ ꓡꓳ ꓐꓰ ꓣꓳ ꓙꓲ ꓔꓬ ꓥ꓿ ꓖꓳ ꓠꓬꓲ ꓬꓲ ꓪꓴꓸ ꓕꓲ ꓘꓶꓽ ꓗꓪ ꓓꓴꓽ ꓙ ꓠꓲꓹ ꓫꓵˍ ꓟ ꓠꓬ ꓣꓳ ꓠꓬ ꓟꓽ ꓟꓳꓻˍ ꓡꓳ ꓫꓵꓽ ꓔꓯ ꓥꓳꓼ ꓡꓳ ꓔꓬ ꓢꓴ ꓥ ꓡꓳ꓿ ꓬꓲ ꓪꓴꓸ ꓕꓲ ꓘꓶꓽ ꓠ ꓠꓹ ꓟ ꓗꓳ-ꓡꓳ-ꓫꓲ ꓕꓳ 1 ꓕꓱ 16 ꓝꓲ꓾ ꓬꓳ-ꓦ ꓕꓳ 1 ꓕꓱ 3 ꓝꓲ ꓟ ꓔꓯ ꓡꓳꓸ ꓠꓬꓹ ꓕꓯ ꓙꓳˍ ꓟ ꓮꓽ ꓙꓵ ꓠꓬ ꓪꓴ-ꓢ ꓡꓰ ꓚꓰꓼ ꓔ ꓡꓳ ꓐꓰ ꓖꓳ ꓠꓬꓲ ꓝꓲꓸ ꓗꓪ ꓫꓬꓼ ꓫꓬꓼ ꓡꓰ ꓐꓳ ꓔ ꓥ꓿ ꓖꓳ ꓠꓬꓲ ꓔꓲ ꓗꓪ ꓖꓳ ꓠꓬꓲ ꓝꓲꓸ ꓗꓪ ꓡꓳꓸ ꓠꓬꓹ ꓕꓯ ꓠꓬ ꓟꓴꓽ ꓗꓪ ꓕꓯꓽ ꓢꓲ ꓗꓪ ꓟ ꓥ ꓟꓲ꓾ ꓟꓲ ꓠꓯ ꓕꓯꓽ ꓢꓲ ꓗꓪ ꓥ ꓟꓲ꓾ ꓟꓲ ꓠꓯ ꓕꓯꓽ ꓢꓲ ꓗꓪ ꓟ ꓥ ꓟꓲ꓾ ꓟꓳꓻ ꓓꓻˍ ꓡꓳ ꓫꓵꓽ ꓥ ꓟꓲ꓾ ꓟꓳꓻ ꓟꓽ ꓓꓻˍ ꓡꓳ ꓫꓵꓽ ꓥ ꓟꓲ꓾ ꓖꓳ ꓕꓲ ꓝꓲꓸ ꓗꓪ ꓠꓴ ꓪꓽ ꓵ ꓠꓬꓲ ꓥ꓿ ꓢꓲ ꓒꓽ ꓣꓱꓽ ꓢꓴ ꓐꓴ꓾ ꓪꓴꓸ ꓓꓴ ꓣꓱꓽ ꓢꓴ ꓐꓴ ꓥ ꓠꓬ ꓙꓵꓽ ꓪ ꓣꓱꓽ ꓢꓴ ꓐꓴ ꓥ ꓟꓲ꓾ ꓮꓽ ꓙꓵ ꓠꓬ ꓬꓲ ꓗꓪ ꓐꓰ ꓬꓲ ꓐꓱ ꓶ ꓚꓰꓼ ꓔ ꓟ ꓥ ꓡꓳ ꓐꓰ ꓕꓱ ꓠꓬꓲ ꓝꓲꓸ ꓗꓪ ꓕꓱ ꓕꓲ ꓝꓲꓸ ꓗꓪ ꓕꓱ ꓡꓱ ꓡꓳꓸ ꓟꓳˍ ꓥ꓿ ꓖꓳ ꓟ ꓑꓳꓸ ꓠꓬꓲ ꓠꓬꓲꓸ ꓠꓬꓲ ꓟꓲ ꓠꓯ ꓕꓯꓽ ꓢꓲ ꓗꓪ ꓙꓳˍ ꓟ ꓮꓽ ꓙꓵ ꓡꓱꓸ ꓟꓳꓻ ꓓꓻˍ ꓟ ꓟꓳꓻ ꓟꓽ ꓓꓻˍ ꓟ ꓮꓽ ꓙꓵ ꓠꓬ ꓣꓳ ꓐꓹ ꓐ ꓪꓴ-ꓢ ꓡꓰ ꓚꓰꓼ ꓔ ꓡꓳ ꓐꓰ ꓠꓬꓲꓸ ꓠꓬꓲ ꓣꓳ ꓙꓲ ꓔꓬ ꓟ ꓥꓳ꓿ ꓢꓲ ꓫꓬ ꓕꓳ ꓗꓪ ꓐꓰ ꓣꓳ ꓔꓯ ꓟꓳꓸ ꓖꓶ ꓡ꓾ ꓣꓳ ꓔꓯ ꓟꓸ ꓖꓶ ꓡ꓿ ꓝꓮꓲ ꓟꓽ ꓞꓲ ꓗꓴꓷꓼ ꓗꓪ ꓟ ꓙꓵꓽ ꓢꓴ꓾ ꓗꓴꓷꓼ ꓗꓪ ꓟ ꓢꓲ ꓒꓽ ꓮꓽ ꓙꓵ ꓡꓱꓸ ꓬꓲ ꓗꓪ ꓐꓰ ꓬꓲ ꓐꓱ ꓶ ꓪꓴ-ꓢ ꓐꓱ ꓶ ꓚꓰꓼ ꓔ ꓟ ꓥ ꓐꓯˍ ꓟ꓿ ꓖꓳ ꓟ ꓑꓳꓸ ꓠꓬꓲꓸ ꓠꓬꓲ ꓑ ꓫꓬꓼ ꓮꓽ ꓙꓵ ꓠꓬ ꓮ ꓡꓲ ꓬꓰ ꓔꓬ ꓢꓲ ꓒꓽ ꓔꓯ ꓟꓽ ꓒꓵꓽ ꓔꓬ꓾ ꓒꓵꓽ ꓔꓬ ꓡꓳ꓿ ꓪ ꓔꓲ ꓔꓯ ꓟꓽ ꓒꓵꓽ ꓔꓬ꓾ ꓒꓵꓽ ꓔꓬ ꓡꓳ꓿ ꓪ ꓔꓲ ꓙꓲꓽ ꓗ ꓔꓯ ꓟꓽ ꓛꓳ ꓔꓬ꓾ ꓛꓳ ꓔꓬ ꓡꓳ꓿ ꓖꓳ ꓠꓬꓲ ꓢꓲ ꓒꓽ ꓣꓱꓽ ꓢꓴ ꓐꓴ ꓔꓯ ꓪ ꓪꓴꓸ ꓓꓴ ꓣꓱꓽ ꓢꓴ꓾ ꓙꓵꓽ ꓪ ꓣꓱꓽ ꓢꓴ ꓮꓽ ꓙꓵ ꓡꓱꓸ ꓠꓬ ꓬꓲ ꓗꓪ ꓐꓰ ꓐꓯ ꓕꓯ ꓪꓴ-ꓢ ꓥꓳ꓿ ꓪꓴ-ꓢ ꓗꓪ ꓐꓰ ꓬꓲ ꓐꓱ ꓶ ꓬꓲ ꓟꓲ ꓢ ꓚꓰꓼ ꓔ ꓟ ꓥ ꓡꓳ ꓕꓱ ꓡꓱ ꓐꓯˍ ꓟ꓿ ꓖꓳ ꓠꓬꓲ ꓣꓳ ꓓꓴꓽ ꓙꓽ ꓠꓹ ꓟ ꓣꓳ ꓧꓪꓸ ꓛꓲ ꓠꓹ ꓟ ꓠꓬ ꓟꓳꓻ ꓓꓻˍ ꓟ ꓕꓱ ꓟ ꓠꓬ ꓣꓳ ꓠꓲꓹ ꓟ ꓗꓪ ꓓꓴꓽ ꓙꓽ ꓓꓴ ꓟꓳꓻ ꓓꓻˍ ꓟ ꓠꓬ ꓕꓲ ꓑꓹ ꓤ ꓥꓳ ꓐꓰ ꓠꓴ ꓠꓲꓹ ꓟ ꓗꓪ ꓓꓴꓽ ꓙꓽ ꓪ ꓝꓲ꓾ ꓥꓪ ꓠꓲꓹ ꓟ ꓗꓪ ꓓꓴꓽ ꓙꓽ ꓛꓲ ꓝꓲ꓿ ꓖꓳ ꓡꓱ ꓢꓲ ꓠꓬꓲ ꓖꓳ ꓗꓪ ꓡꓰ ꓟꓯꓼ ꓣꓳ ꓠꓬ ꓟꓳꓻ ꓓꓻˍ ꓡꓳ ꓫꓵꓽ ꓔꓯ ꓥꓳ ꓡꓳꓸ ꓔꓬ ꓐꓯ꓿ ꓟꓳꓻ ꓓꓻˍ ꓡꓳ ꓫꓵꓽ ꓔꓯ ꓥꓳ ꓡꓳꓸ ꓔꓬ ꓟ ꓟꓽ ꓥ꓿ ꓟꓳꓻ ꓟꓽ ꓓꓻˍ ꓟ ꓔꓯ ꓥꓳ ꓡꓳꓸ ꓔꓬ ꓡꓳ꓿ ꓟꓳꓻ ꓟꓽ ꓓꓻˍ ꓟ ꓠꓬ ꓮ ꓡꓲ ꓗꓪ ꓛꓲ ꓙꓳˍ꓿ ꓟꓳꓻ ꓟꓽ ꓓꓻˍ ꓟ ꓠꓬ ꓔꓲ ꓞꓲ ꓕꓲ ꓑ ꓗꓪ ꓛꓲ ꓥ ꓡꓳ꓿ ꓮ ꓟꓯ꓿ ꓖꓳ ꓠꓬꓲ ꓣꓳ ꓠꓬꓲꓸ ꓠꓬꓲ ꓔꓲ ꓞꓲ ꓕꓲ ꓑ ꓖꓳ ꓟ ꓠꓯ ꓣꓳ ꓟꓳꓻ ꓪ ꓠꓹ ꓟ ꓔꓲ ꓞꓲ ꓕꓲ ꓑ ꓟ ꓔꓯ ꓥꓳ ꓡꓳꓸ ꓔꓬ ꓢꓴ ꓥ ꓟ ꓔꓯ ꓥ ꓟꓲ ꓣꓳ ꓕꓽ ꓟꓲ ꓡꓰ ꓝꓲ꓿ ꓖꓳ ꓡꓱ ꓠꓬꓲ ꓠꓬꓲꓸ ꓠꓬꓲ ꓢꓰꓹ ꓕꓳ ꓗꓪ ꓟꓴꓽ ꓗꓪ ꓫꓵꓽ ꓟꓲ ꓠꓯ ꓫꓵꓽ ꓙꓱ-ꓣꓴ-ꓢ-ꓡꓱ ꓫꓵꓽ ꓢꓰꓹ ꓕꓳ ꓗꓪ ꓣꓳ ꓡꓳꓸ ꓟꓳꓻˍ ꓟꓽ ꓡꓳꓸ ꓟꓳꓻˍ꓾ ꓪꓴ-ꓢ ꓐꓯ ꓘꓶ ꓗꓪ ꓟꓽ ꓡꓳꓸ ꓟꓳꓻˍ꓾ ꓡꓳꓸ ꓟꓳꓻˍ ꓡꓳ꓿ ꓖꓼ ꓖꓶ ꓠꓴ ꓟꓬ ꓢꓶꓽ ꓡꓰ ꓟꓳꓻˍ꓿ ꓖꓳ ꓡꓱ ꓥ ꓟꓲ ꓙꓳ ꓟꓽ ꓙꓳ꓿ ꓙꓳˍ ꓡꓳ꓾ ꓙꓳˍ ꓡꓳ꓿ ꓕꓲ ꓠꓬꓲ ꓠꓬ ꓣꓳ ꓕꓲ ꓜꓴ ꓟ ꓮꓽ ꓚꓵ ꓖꓳ ꓗꓪ ꓔꓬ ꓓꓴ ꓥꓳ꓿ ꓖꓳ ꓟ ꓑꓳꓸ ꓠꓴ ꓠꓬ ꓣꓳ ꓠꓬ ꓟꓽ ꓟꓳꓻˍ ꓟ ꓥ ꓠꓬ ꓣꓳ ꓠꓬ ꓟꓽ ꓟꓳꓻˍ ꓡꓳ ꓫꓵꓽ ꓔꓯ ꓥꓳ ꓡꓳꓸ ꓔꓬ ꓢꓴ ꓥꓳ ꓐꓰ ꓬꓲ ꓪꓴꓸ ꓕꓲ ꓘꓶꓽ ꓗꓪ ꓣꓳ ꓠꓲꓹ ꓟ ꓪꓴꓸ ꓖꓳ ꓡꓱ ꓚꓵ ꓔ ꓡꓯ꓿ ꓠꓬꓲ ꓘꓶꓽ ꓕꓲ ꓘꓶꓽ ꓗꓪ ꓦꓲ-ꓐꓬꓱ ꓕꓳ 13 ꓕꓱ 14 ꓝꓲ ꓡ ꓠꓹ ꓟ ꓡꓳ ꓒꓱ ꓔꓯ ꓡꓳꓸ ꓠꓬꓹ ꓔꓬ ꓡꓳ꓿ ꓡ ꓠꓹ ꓟ ꓡꓳ ꓒꓱ ꓠꓬ ꓫꓬꓼ ꓧꓪ ꓤ ꓐꓴ ꓕꓲ ꓑꓹ ꓤ ꓟ ꓥ ꓟꓽ ꓥ꓿ ꓡ ꓠꓹ ꓟ ꓡꓳ ꓒꓱ ꓠꓬ ꓔꓲ ꓞꓲ ꓕꓲ ꓑ ꓟ ꓥ ꓡꓳ꓿ ꓠꓲꓹ ꓟ ꓗꓪ ꓣꓳ ꓖꓳ ꓡꓱ ꓓꓴꓽ ꓙ ꓛꓲ ꓝꓲ꓿ ꓠꓬꓲꓸ ꓠꓬꓲ ꓟꓲ ꓠꓯ ꓗꓪ ꓖꓳ ꓗꓪ ꓠꓬ ꓕꓱ ꓡꓱ ꓐꓯ ꓦ ꓥ꓿ ꓠꓬꓲꓸ ꓠꓬꓲ ꓟꓲ ꓠꓯ ꓕꓱ ꓟ ꓠꓯꓸ ꓓꓴꓽ ꓙ ꓠꓬꓲˍ ꓕꓯ ꓜꓰꓽˍ ꓟ ꓗꓴꓷꓼ ꓐꓰ ꓜꓰꓽˍ ꓟ ꓡꓳ ꓒꓱ ꓟꓽ ꓙꓳ꓿ ꓖꓳ ꓕꓲ ꓝꓲꓸ ꓪ ꓫꓬꓼ ꓫꓬꓼ ꓟꓳˍ ꓟ ꓣꓳ ꓠꓽ ꓡ ꓠꓹ ꓟ ꓡꓳ ꓒꓱ ꓔꓯ ꓦꓴ ꓠꓬꓹ ꓔꓬ ꓢꓴ ꓡꓳꓸ ꓔꓬ ꓢꓴ ꓥ ꓐꓰ ꓫꓵ꓿ ꓖꓳ ꓡꓱ ꓥ ꓟꓲ ꓮ ꓟꓶ ꓔꓲ ꓓꓴꓽ ꓙ ꓠꓬꓲ ꓡꓯ꓿ ꓠꓬꓲꓸ ꓠꓬꓲ ꓣꓳ ꓟꓬ ꓢꓶꓽ ꓡꓰ ꓡꓳꓸ ꓟꓳˍ ꓟ ꓗꓴꓷꓼ ꓡꓳ ꓒꓱ ꓦꓲ ꓐꓬ ꓟꓽ ꓐꓬ ꓬꓲꓼ ꓤ ꓠꓬꓲ ꓤ ꓐꓴ꓿ ꓮ ꓘꓶꓸ ꓡꓳꓸ ꓐꓬ ꓡꓳ꓿ ꓣꓳ ꓪꓽ ꓘꓴ ꓦꓲ ꓡꓰ ꓟꓽ ꓐꓬ꓿ ꓮ ꓘꓶꓸ ꓐꓬ ꓡꓳ꓿ ꓗꓴꓷꓼ ꓗꓪ ꓟ ꓦꓲ ꓔꓯ ꓡꓳꓸ ꓟꓳˍ ꓔꓯ ꓬꓲ ꓞꓲ ꓚ ꓥ ꓠꓬꓲ ꓞꓲ ꓚ ꓢ ꓞꓲ ꓚ ꓕꓱ ꓡꓱ ꓫꓵꓽ ꓐꓬꓱꓼ ꓡꓱꓼ ꓡꓱ ꓟ ꓔꓯ ꓡꓳꓸ ꓟꓳˍ ꓕꓯ ꓣꓳ ꓮ ꓡꓲ ꓟ ꓔꓯ ꓓꓴꓽ ꓙ ꓛꓲ ꓝꓲ ꓡꓯ ꓐꓯ꓿ ꓪꓴ-ꓢ ꓔꓯ ꓓꓴꓽ ꓙ ꓛꓲ ꓝꓲ ꓢꓲ ꓠꓲ ꓔꓲ ꓞꓲ ꓔꓲ ꓑ ꓟꓳꓸ ꓟ ꓓꓻ ꓟ ꓗꓴꓷꓼ ꓕꓱ ꓟ ꓔꓯ ꓙꓳˍ ꓥ ꓐꓯ ꓓꓴ ꓟ ꓙꓲ ꓢꓲ ꓠꓬꓲ ꓥꓳ ꓡꓳꓸ ꓠꓽ ꓔ ꓟ ꓥꓳ ꓥ ꓟ ꓥ꓿ ꓟꓲ ꓠꓯ ꓗꓪ ꓟ ꓦꓲ ꓔꓯ ꓣꓳ ꓡꓳꓸ ꓟꓳˍ ꓕꓯ ꓔꓲ ꓞꓲ ꓔꓲ ꓑ ꓟ ꓦꓲ ꓥ ꓟꓲ ꓕꓱ ꓟ ꓕꓯꓽ ꓢꓲ ꓗꓪ ꓟꓬ ꓩꓴ ꓐꓯˍ ꓐꓯ ꓟꓽ ꓠ ꓥ꓾ ꓐꓯ ꓟꓽ ꓐ ꓡꓳ ꓥꓳ꓾ ꓐꓯ ꓟꓽ ꓗꓴꓸ꓿ ꓡꓳꓸ ꓐꓬꓽˍ ꓟ ꓐꓬꓱꓼ ꓡꓱꓼˍ ꓟ ꓠꓽ ꓳ ꓓꓵꓽ ꓙꓽ ꓥ ꓟꓲ ꓓꓵꓽ ꓙꓽ ꓡꓯꓼ ꓟꓽ ꓛꓲ ꓗꓪ ꓛꓲ ꓐꓬꓱꓼ ꓡꓱꓼ ꓡꓱ ꓗꓹ ꓥꓳ ꓐꓯ ꓠꓴ ꓟ ꓮ ꓟꓶ ꓡꓰ ꓕꓱ ꓡꓱ ꓡꓳꓸ ꓟꓳˍ ꓥꓳ ꓥ꓿ ꓖꓳ ꓠꓬꓲ ꓖꓳ ꓟ ꓑꓳꓸ ꓠꓴ ꓠꓬꓲ ꓟꓲ ꓠꓯ ꓗꓪ ꓡꓳꓸ ꓠꓬꓹ ꓕꓯ ꓠꓬꓲꓸ ꓠꓬꓲ ꓓꓵꓽ ꓙꓽ ꓠꓬꓲ ꓮ ꓘꓶꓸ ꓐꓲ ꓠ ꓫꓬꓹ ꓓꓳ ꓜꓲ ꓘꓴ ꓖꓶ ꓮ ꓘꓶꓸ ꓜꓰꓻ ꓠ ꓥꓪ ꓠꓯꓸ ꓘꓪ ꓥ ꓟꓲ ꓮ ꓘꓶꓸ ꓜꓰꓻ ꓠ ꓳ ꓒꓲ-ꓡ ꓡꓰ ꓠꓯꓸ ꓛꓲ ꓜꓲ ꓘꓴ ꓖꓶ ꓠꓯꓸ ꓛꓲ ꓗꓷ ꓔ ꓡꓳ꓿ ꓖꓳ ꓡꓱ ꓥ ꓟꓲ ꓠꓬꓲꓸ ꓠꓬꓲ ꓓꓵꓽ ꓙꓽ ꓠꓬꓲ ꓬꓲꓻ ꓙꓬ ꓙꓲˍ ꓟ ꓗꓪ ꓐꓰ ꓟꓵꓽ ꓓꓴˍ ꓟ ꓗꓪ ꓐꓰ ꓥꓳ ꓟꓲ ꓦꓲ ꓕꓳ ꓥꓳ ꓙꓱꓽˍ ꓟ ꓗꓪ ꓐꓰ ꓮ ꓡꓲ ꓗꓷ ꓡꓰ ꓦꓲ ꓣꓳ ꓓꓶ ꓐꓬ ꓡꓰ ꓖꓳ꓿ ꓖꓳ ꓕꓯ ꓟꓶ ꓫꓵ ꓟꓽ ꓥ ꓢꓲ ꓥ ꓮ ꓡꓲ ꓟꓶ ꓟꓽ ꓟꓶ ꓫꓬ ꓦꓲ ꓕꓯ ꓪ ꓗꓪ ꓥ ꓟꓲ ꓟꓽ ꓥ ꓦꓲ ꓟ ꓙꓲ ꓙꓲ ꓕꓲ ꓓꓴ ꓕꓲ ꓦꓲ ꓟꓽ ꓟꓳꓻ꓿ ꓖꓳ ꓠꓬꓲ ꓟꓲ ꓠꓯ ꓗꓪ ꓮ ꓟꓬ ꓛꓲ ꓡꓳꓸ ꓐꓬ ꓡ ꓐꓯˍ ꓟꓲ ꓕꓲ ꓑꓹ ꓤ ꓟ ꓥ ꓐꓷ꓿ ꓜꓰꓽ ꓫꓵꓽ ꓟꓽ ꓙꓳˍ꓿ ꓖꓳ ꓠꓬꓲ ꓣꓳ ꓠꓲꓹ ꓟ ꓟ ꓠꓬ ꓣꓳ ꓟꓳꓻˍ ꓟ ꓔꓯ ꓠꓬ ꓮ ꓡꓲ ꓐꓯ ꓕꓽ ꓥꓳ ꓡꓳꓸ ꓔ꓿ ꓟꓽ ꓟꓳꓻˍ ꓟ ꓔꓯ ꓠꓬ ꓣꓳ ꓮ ꓡꓲ ꓪ ꓥꓳ ꓡꓳꓸ ꓪ ꓥ꓿ ꓡꓳꓸ ꓔꓬ ꓠ ꓔ ꓥ꓿ ꓦꓲ-ꓐꓬꓱ ꓕꓳ 11 ꓕꓱ 10 ꓝꓲꓸ ꓗꓪ ꓠꓬ ꓮ-ꓐ-ꓡ-ꓦ ꓥ ꓟꓲ ꓜꓰꓽˍ ꓟ ꓡꓳ ꓒꓱ ꓔꓯ ꓡꓳꓸ ꓠꓬꓹ ꓔꓬ ꓡꓳ ꓕꓱ ꓡꓱ ꓐꓯˍ꓿ ꓮ-ꓐ-ꓡ-ꓦ ꓥ ꓟꓲ ꓣꓳ ꓒꓴ ꓐ ꓮ-ꓐ-ꓡ-ꓦ ꓥ ꓟꓲ ꓥ ꓮ ꓘꓶꓸ ꓜꓰꓽˍ ꓟ ꓗꓴꓷꓼ ꓔꓯ ꓡꓳ ꓒꓱ ꓔꓯ ꓡꓳꓸ ꓔꓬ ꓥ ꓕꓱ ꓡꓱ ꓐꓯˍ꓿ ꓔꓬ ꓠꓬꓲ ꓖꓳ ꓕꓲ ꓝꓲꓸ ꓗꓪ ꓡꓰ ꓐꓳ ꓔ ꓥ ꓐꓯ ꓠꓬ ꓡꓳ ꓒꓱ ꓖꓳ ꓟ ꓔꓯ ꓜꓯꓻ ꓢꓴˍ ꓐꓰ ꓔꓶ ꓢꓴ ꓠꓬ ꓪꓴ-ꓢ ꓥ ꓡꓳ ꓕꓱ ꓐꓯˍ꓿ ꓖꓳ ꓡꓱ ꓠꓬꓲ ꓠꓬꓲ ꓮ-ꓐ-ꓡ-ꓦ ꓐꓴ ꓥ ꓟꓲ ꓮ ꓘꓶꓸ ꓜꓰꓽˍ ꓟ ꓗꓴꓷꓼ ꓔꓯ ꓡꓳꓸ ꓔꓬ ꓡꓳ ꓐꓯˍ ꓟ ꓔꓯ ꓣꓳ ꓓꓵꓽ ꓙꓽ ꓠꓬꓲˍ ꓕꓯ ꓟꓳꓻ ꓟꓽ ꓓ ꓟ ꓥ ꓢꓲ ꓠꓬꓲ ꓔꓲ ꓞꓲꓼ ꓕꓲ ꓑ ꓜꓰꓽˍ ꓟ ꓡꓳ ꓒꓱ ꓥꓳ ꓐꓰ ꓣꓳ ꓚꓲ ꓛꓬ ꓠꓲꓹ ꓟ ꓗꓪ ꓖꓳ ꓡꓱ ꓮ ꓕꓯˍ ꓟꓲ ꓓꓵꓽ ꓙꓽ ꓛꓲ ꓝꓲ꓿ ꓝꓮꓲ ꓢ ꓟ ꓕꓲ ꓟ ꓮꓽ ꓟꓯꓹ ꓟ ꓐꓱ ꓟꓽ ꓟꓳꓻ ꓠꓬꓲˍ ꓟꓲ ꓙꓲ-ꓢꓴ ꓠꓬ ꓶꓼ ꓙꓳ ꓫꓱꓹ ꓙꓳˍ ꓡꓳ꓿ ꓬꓳ-ꓦ ꓓꓳ 20 ꓕꓱ 29 ꓝꓲꓸ ꓗꓪ ꓐꓳ ꓓ ꓥ꓿ ꓢꓲ ꓒꓽ ꓬꓰ-ꓢꓴ ꓙꓲ-ꓢꓴ ꓬꓲ ꓚꓲ ꓛꓬ ꓡꓰ ꓬꓲ ꓠꓬꓲꓸ ꓖꓶˍ ꓟ ꓬꓲ ꓚꓲ ꓛꓬ ꓡꓰ ꓐꓯ ꓔ ꓟ ꓐꓯ ꓘꓶꓽ ꓥꓳ꓿ ꓟꓽ ꓟꓳꓻ ꓠꓬꓲˍ ꓟꓲ ꓙꓲ-ꓢꓴ ꓠꓬ ꓶꓼ ꓙꓳ ꓫꓱꓹ ꓙꓳˍ ꓥ꓿ ꓖꓳ ꓠꓬꓲ ꓟꓽ ꓟꓳꓻ ꓠꓬꓲˍ ꓟꓲ ꓙꓲ-ꓢꓴ ꓠꓬ ꓶꓼ ꓙꓳ ꓫꓱꓹ ꓙꓳˍ ꓐꓯ ꓕꓽ ꓟꓽ ꓟꓳꓻ ꓠꓬꓲˍ ꓟ ꓠꓬ ꓔꓲ ꓞꓲꓼ ꓕꓲ ꓑ ꓟ ꓥ ꓟꓽ ꓥ꓿ ꓥ ꓡꓳ꓿ ꓔꓯ ꓖꓳ ꓠꓬꓲ ꓬꓳ-ꓦ ꓓꓳ 20 ꓕꓱ 19 ꓝꓲꓸ ꓗꓪ ꓐꓰ 20 ꓝꓲꓸ ꓗꓪ ꓡꓳꓸ ꓠꓬꓲˍ ꓕꓯ ꓠꓬ ꓫꓵꓽ ꓠꓬꓲ ꓟ ꓬꓲ ꓪꓴꓸ ꓕꓲ ꓠꓬꓲ ꓟꓶꓼ ꓘꓶꓽ ꓝꓲꓸ ꓗꓪ ꓬꓰ-ꓢꓴ ꓬꓲ ꓚꓳ ꓒꓯꓹ ꓐꓴ ꓠꓬ ꓬꓴ-ꓔ ꓡ ꓞꓳ ꓔꓯ ꓙꓳˍ ꓠꓬꓲ ꓗꓹ ꓘꓶꓽ ꓗꓸ ꓔ ꓢꓲ ꓔꓬ ꓕꓯ ꓬꓰ-ꓢꓴ ꓠꓬ ꓬꓲ ꓪꓽ ꓗꓳ ꓡꓳ ꓗꓪ ꓡ ꓢꓲ ꓠꓬꓲ ꓮ ꓡꓲ ꓐꓯ ꓠꓴ ꓪꓽ ꓢꓲ ꓡꓲ ꓟ ꓟꓶ ꓝꓲ ꓢꓲ ꓒꓽ ꓬꓰ-ꓢꓴ ꓙꓲ-ꓢꓴ ꓡꓰ ꓬꓲ ꓪꓽ ꓔꓯ ꓠꓲꓹ ꓗꓳꓸ ꓖꓶˍ ꓟ ꓐꓯ ꓘꓶ ꓐꓯ ꓖꓶˍ ꓡꓳ꓿ ꓝꓮꓲ ꓟꓽ ꓞꓲ ꓠꓴ ꓪꓽ ꓢꓲ ꓡꓲ ꓟ ꓟꓶ ꓝꓲ ꓐꓯˍ ꓟ ꓡꓰ ꓟꓽ ꓞꓲ ꓬꓲ ꓡꓯꓼ ꓒꓯꓹ ꓗꓪ ꓟ ꓠꓻ ꓓꓴ ꓬꓲ ꓙꓳꓽ ꓐꓬ ꓗꓪ ꓟ ꓠꓻ ꓓꓴ ꓮꓽ ꓙꓵ ꓡꓱꓸꓼ ꓬꓲ ꓚꓳ ꓒꓯꓹ ꓐꓴ ꓔꓯ ꓢꓲ ꓒꓽ ꓡꓰ ꓟꓳꓸ ꓖꓶ ꓗꓷꓳ꓿ ꓢꓲ ꓒꓽ ꓡꓰ ꓟꓳꓸ ꓖꓶˍ ꓥꓳ꓿ ꓕꓱ ꓥꓪ ꓥꓳ ꓕꓽ ꓙꓳ ꓠꓴ ꓪꓽ ꓢꓲ ꓡꓲ ꓔꓬ ꓖꓳ ꓡꓱ ꓠꓬꓲ ꓬꓲ ꓪꓽ ꓠꓬ ꓢꓲ ꓒꓽ ꓬꓰ-ꓢꓴ ꓔꓯ ꓟꓳꓻ ꓗꓷ ꓠꓬꓲ ꓮ ꓡꓲ ꓐꓯ ꓗꓹ ꓟꓲ ꓮ ꓘꓶꓸ ꓗꓹ ꓛꓲꓽꓳ꓿ ꓙꓳˍ ꓟ ꓡꓰ ꓔꓲ ꓙꓳ ꓟꓽ ꓙꓳ꓿ ꓙꓳˍ ꓐꓷˍ ꓥꓳ ꓟꓽ ꓥ ꓓꓴꓽ ꓙꓽ ꓓꓴ ꓙꓳˍ ꓥꓳ꓿ ꓖꓳ ꓡꓱ ꓥ ꓟꓲ ꓢꓲ ꓒꓽ ꓬꓰ-ꓢꓴ ꓡꓰ ꓠꓴ ꓪꓽ ꓢꓲ ꓡꓲ ꓟ ꓟꓶ ꓝꓲ ꓕꓯ ꓥꓪ ꓡꓯꓼ ꓒꓯꓹ ꓗꓪ ꓥ ꓟꓲ ꓔꓱꓹ ꓠꓬꓲ꓾ ꓥꓪ ꓙꓳꓽ ꓐꓬ ꓗꓪ ꓥ ꓟꓲ ꓔꓱꓹ ꓠꓬꓲ꓿ ꓖꓳ ꓡꓱ ꓥ ꓟꓲ ꓕꓱ ꓗꓪ ꓬꓳ-ꓦ ꓓꓳ 20 ꓕꓱ 24 ꓝꓲꓸ 25 ꓝꓲꓸ ꓗꓪ ꓬꓰ-ꓢꓴ ꓖꓳ ꓗꓪ ꓬꓲ ꓪꓽ ꓔꓯ ꓟꓳꓸ ꓖꓶˍ ꓕꓯ ꓬꓰ-ꓢꓴ ꓬꓲ ꓚꓳ ꓒꓯꓹ ꓐꓴ ꓔꓬ ꓗꓪ ꓡ ꓕꓯ ꓕꓲ ꓪꓽ ꓟꓽ ꓔꓬ ꓐꓷ꓿ ꓖꓳ ꓡꓱ ꓠꓬꓲ ꓕꓱ ꓗꓪ ꓢꓯꓸ ꓕꓳ ꓪ ꓐꓯ ꓔ ꓟ ꓡꓳ ꓚꓬ ꓐꓯ ꓥꓳ꓿ ꓜꓽ ꓜꓲ ꓐꓯˍ ꓟ ꓜꓽ ꓜꓲ ꓐꓯˍ ꓟ ꓕꓳ ꓟ ꓠꓬ ꓬꓲ ꓪꓽ ꓐꓰ ꓕꓲ ꓪꓽ ꓟꓽ ꓔꓬ꓿ ꓬꓲ ꓚꓳ ꓒꓯꓹ ꓐꓴ ꓡꓰ ꓬꓲ ꓔꓯ ꓡꓰ ꓐꓯˍ ꓥꓪ ꓠꓴꓽ ꓠꓬ ꓢꓲ ꓒꓽ ꓔꓯ ꓟꓳꓻ ꓡꓰꓳ꓿ ꓳ ꓑꓬꓱꓽˍ ꓟ ꓗꓹ ꓛꓲˍ ꓟ ꓐꓯ ꓖꓴ ꓟꓽ ꓓ꓿ ꓮ ꓕꓯ ꓠꓬ ꓕꓳ ꓟ ꓠꓬ ꓡꓰ ꓐꓯˍ ꓥꓪ ꓟꓽ ꓙꓲ ꓕꓲ ꓐꓱ ꓫꓵꓽ ꓮꓸ ꓫꓵ ꓐꓴ ꓓꓴ ꓐꓯˍ ꓬꓲ ꓡꓯꓼ ꓒꓯꓹ ꓗꓪ ꓠꓻ ꓓꓴ ꓧꓳ ꓝꓲ ꓕꓯꓼ ꓔ ꓟ ꓥꓪ ꓟꓽ ꓡꓶꓹ ꓠꓬꓲ ꓟꓽ ꓢꓶ ꓠꓬꓲ ꓥꓳ ꓐꓯ ꓠꓬ ꓙꓳꓽ ꓐꓬ ꓗꓪ ꓥꓪ ꓡꓯꓼ ꓠꓬꓲ ꓟꓽ ꓗꓸ ꓠꓬꓲ ꓟꓽ ꓢꓶ ꓠꓬꓲ ꓐꓯ ꓥꓳ ꓠꓬ ꓡꓰ ꓐꓯˍ ꓥꓪ ꓟꓽ ꓙꓲ ꓕꓱ ꓡꓱ ꓐꓯˍ꓿ ꓖꓳ ꓡꓱ ꓐꓯ ꓔꓬ ꓟ ꓕꓲ ꓑꓹ ꓗꓪ ꓬꓳ-ꓦ ꓕꓳ 20 ꓕꓱ 26 ꓝꓲꓸ ꓗꓪ ꓐꓰ 29 ꓝꓲꓸ ꓗꓪ ꓖꓳ ꓗꓸ ꓠꓯꓸ ꓕꓲ ꓐꓯ ꓦ ꓖꓳ ꓗꓪ ꓠꓬ ꓖꓳ ꓗꓸ ꓠꓯꓸ ꓦꓰꓼ ꓠꓬꓲ ꓗꓪ ꓬꓲ ꓛꓳꓽ ꓒꓯꓹ ꓐꓴ ꓦꓲ ꓗꓪ ꓔꓬ ꓕꓯ ꓕꓳ ꓟ ꓟꓲ ꓬꓲ ꓪꓽ ꓐꓰ ꓔꓬ ꓢꓲ ꓗꓹ ꓘꓶꓽ ꓗꓸ ꓔ ꓡꓳ꓿ ꓬꓰ-ꓢꓴ ꓠꓬ ꓬꓲ ꓪꓽ ꓗꓳ ꓡꓳ ꓗꓪ ꓡ ꓡꓳ꓿ ꓖꓳ ꓕꓯ ꓥ ꓟꓲ ꓬꓲ ꓪꓴꓸ ꓟ ꓫꓱ ꓫꓱ ꓮ ꓡꓲ ꓐꓯ ꓗꓷ ꓠꓴ ꓪꓽ ꓢꓲ ꓡꓲ ꓟ ꓟꓶ ꓝꓲ ꓢꓲ ꓒꓽ ꓬꓰ-ꓢꓴ ꓖꓳ ꓡꓱ ꓐꓯˍ ꓡꓳ꓿ ꓖꓳ ꓕꓯ ꓠꓬ ꓕꓳ ꓟ ꓔꓯ ꓔꓳ ꓔꓳ ꓟꓳꓻ ꓡꓰ ꓢꓲ ꓠꓬꓲ ꓮ ꓡꓲ ꓐꓯ ꓠꓴ ꓡꓯꓼ ꓒꓯꓹ ꓛꓱ ꓢꓲ ꓠꓬꓲ ꓥꓪ ꓙꓳꓽ ꓐꓬ ꓗꓪ ꓢꓷꓸ ꓠꓬꓲ ꓡꓯ ꓕꓯ ꓠꓴ ꓡꓯꓼ ꓒꓯꓹ ꓡꓰ ꓥꓪ ꓡꓯꓼ ꓠꓬꓲ ꓔꓯ ꓮ ꓡꓲ ꓐꓯ ꓡꓶꓹ ꓠꓬꓲ ꓡꓯ꓿ ꓖꓳ ꓕꓯ ꓕꓳ ꓟ ꓠꓬ ꓮ ꓡꓲ ꓗꓷ ꓡꓰ ꓪ ꓦ ꓦ ꓟꓳ ꓟꓳ ꓖꓳ ꓢꓲ ꓥꓪ ꓪꓴ-ꓢ ꓥꓪ ꓢꓲ ꓒꓽ ꓠꓱꓸ ꓐꓯꓼ ꓐꓯ ꓓꓴ ꓟꓽ ꓙꓳ ꓡꓳ ꓬꓲ ꓟꓽ ꓥ꓿ ꓥꓪ ꓢꓲ ꓒꓽ ꓥꓪ ꓪꓴ-ꓢ ꓥꓳ ꓟ ꓐꓯ ꓟ ꓡꓰ ꓐꓰ ꓥꓳ ꓟꓽ ꓥ꓿ ꓖꓳ ꓠꓬ ꓡꓰ ꓐꓯ ꓢꓲ ꓒꓽ ꓬꓰ-ꓢꓴ ꓡꓰ ꓠꓴ ꓥꓪ ꓔꓯ ꓟꓳꓻ ꓢꓲ ꓠꓬꓲ ꓠꓴ ꓥꓪ ꓔꓯ ꓟꓳꓻ ꓟ ꓑꓶꓸ ꓓꓴ ꓠꓬꓲ ꓠꓴ ꓙꓲˍ ꓟ ꓥ ꓡ꓿ ꓕꓯ ꓟꓽ ꓟꓳꓻ ꓠꓬꓲ ꓢꓴ ꓥ ꓟꓲ ꓟꓽ ꓟꓳꓻ ꓟ ꓟꓽ ꓟꓳꓻ ꓕꓯ ꓮ ꓡꓯ ꓟꓽ ꓟꓳꓻ ꓟ ꓗꓪ ꓙꓲ ꓢꓴ ꓥ ꓟꓲ ꓮ ꓡꓲ ꓐꓯ ꓶꓼ ꓙꓳ ꓫꓱꓹ ꓙꓳ ꓟꓽ ꓟꓳꓻ ꓟ ꓗꓪ ꓙꓲ ꓢꓴ ꓢꓲ ꓶꓼ ꓙꓳ ꓫꓱꓹ ꓙꓳ ꓥ ꓐꓰ ꓫꓵ꓿ ꓠꓴ ꓥꓪ ꓔꓯ ꓟꓳꓻ ꓟ ꓑꓶꓸ ꓓꓴ ꓠꓬꓲ ꓙꓲ ꓫꓵꓽ ꓥ ꓐꓰ ꓫꓵ꓿ ꓠꓬꓲ ꓡ ꓞꓳ ꓕꓲ ꓐꓱ ꓐꓰ ꓕꓲ ꓡꓰ ꓟꓽ ꓗꓹ꓿ ꓮꓸ ꓫꓵ ꓥ ꓟꓲ ꓡꓯꓸ ꓔꓱꓹꓼ ꓥꓪ ꓟꓳꓻ ꓡ ꓢꓲ ꓙꓲˍ ꓥ ꓕꓲ ꓐꓱ ꓫꓵ꓿ ꓥꓳ ꓖꓳ ꓠꓬ ꓠꓴ ꓡꓯꓸ ꓔꓱꓹꓼ ꓔꓯ ꓬꓲꓼ ꓤ ꓠꓬꓲ ꓝꓲ ꓟꓲꓽ ꓦꓲ ꓔꓯ ꓠꓴ ꓔꓯ ꓣꓴ ꓤ ꓠꓬꓲ ꓝꓲ ꓟꓽ ꓥ꓿ ꓥꓳ ꓟꓲꓽ ꓦꓲ ꓔꓯ ꓠꓴ ꓣꓴ ꓟꓶ ꓕꓯ ꓖꓶ ꓮ ꓡꓲ ꓗꓪ ꓙꓳ ꓙꓱꓼ ꓡ ꓢꓲ ꓮ ꓡꓲ ꓗꓪ ꓙꓲˍ ꓟ ꓣꓳ ꓢꓷꓸ ꓮ ꓡꓲ ꓗꓪ ꓡꓻˍ ꓟ ꓣꓳ ꓢꓷꓸ꓿ ꓖꓳ ꓡꓱ ꓥ ꓟꓲ ꓙꓳ ꓟꓽ ꓙꓳ ꓖꓶ ꓙꓳˍ ꓡꓳ꓿ ꓖꓳ ꓡꓱ ꓥ ꓟꓲ ꓡ ꓞꓳ ꓕꓲ ꓐꓱ ꓠꓬ ꓠꓬꓲꓸ ꓠꓬꓲ ꓖꓳ ꓡꓱ ꓫꓵꓽ ꓠꓲꓹ ꓟ ꓙꓳˍ꓿ ꓫꓱꓹ ꓠꓬꓲ ꓟꓶ ꓕꓽ ꓢꓲ ꓠꓬꓲ ꓠꓬ ꓢꓶꓽ ꓡꓰ ꓟꓴ ꓕꓽ ꓢꓲ ꓠꓬꓲ ꓙꓲˍ ꓐꓰ ꓕꓲ ꓩꓴꓸ ꓙꓳ ꓫꓵꓽ꓿ ꓖꓳ ꓠꓬꓲ ꓢꓲ ꓒꓽ ꓬꓰ-ꓢꓴ ꓠꓲ ꓣꓳ ꓔꓯ ꓥ ꓔꓱꓹ ꓔꓱꓹˍ ꓐꓰ ꓐꓯ ꓖꓶ ꓡ ꓟ ꓠꓬ ꓟꓽ ꓟꓳꓻ ꓠꓬꓲˍ ꓟ ꓔꓯ ꓟꓽ ꓟꓳꓻ ꓠꓬꓲˍ ꓟꓲ ꓙꓲ ꓢꓴ ꓠꓽ ꓶꓼ ꓙꓳ ꓫꓱꓹ ꓙꓳˍ ꓥ꓿ ꓟꓽ ꓟꓳꓻ ꓠꓬꓲˍ ꓟꓲ ꓙꓲ ꓢꓴ ꓶꓼ ꓙꓳ ꓫꓱꓹ ꓙꓳˍ ꓐꓯ ꓕꓽ ꓮꓽ ꓟ ꓔꓯ ꓟꓳꓻ ꓪ ꓗꓷ ꓪꓴ-ꓢ ꓔꓯ ꓟꓳꓻ ꓪ ꓥꓳ꓿ ꓬꓰ-ꓢꓴ ꓔꓯ ꓟꓳꓻ ꓪ ꓥꓳ꓿ ꓮ ꓡꓲ ꓠꓬꓲ ꓠꓬꓲꓸ ꓠꓬꓲ ꓣꓳ ꓡꓰ ꓟꓽ ꓟꓳꓻ ꓥ ꓟ ꓥ꓿ ꓠꓬꓲꓸ ꓠꓬꓲ ꓟꓴꓽ ꓗꓪ ꓔꓯ ꓥ ꓟꓲ ꓥꓳ ꓠꓻ ꓪꓴꓽ ꓐꓴ ꓠꓬ ꓠꓲꓹ ꓛꓵꓼ ꓠꓬ ꓟꓳꓻ ꓥꓳ꓿ ꓥꓳ ꓟꓴꓽ ꓗꓪ ꓦꓲ ꓟꓴꓽ ꓗꓪ ꓗꓴꓷꓼ ꓮ ꓡꓲ ꓮ ꓡꓲ ꓗꓹ ꓪꓴ-ꓢ ꓔꓯ ꓠꓴ ꓟꓳꓻ꓾ ꓬꓰ-ꓢꓴ ꓔꓯ ꓠꓴ ꓟꓳꓻ꓾ ꓥ ꓠꓬ ꓦ ꓔꓯ ꓠꓴ ꓟꓳꓻ꓿ ꓖꓳ ꓡꓱ ꓥ ꓟꓲ ꓣꓳ ꓠꓯꓸꓼ ꓗꓪ ꓙꓳ ꓟꓽ ꓙꓳ꓾ ꓣꓳ ꓠꓯꓸꓼ ꓗꓪ ꓔꓬ ꓟꓽ ꓔꓬ꓾ ꓔꓬ ꓡꓳ ꓙꓲˍ ꓡꓳ꓿ ꓕꓱ ꓟ ꓠꓬ ꓟꓽ ꓟꓳꓻˍ ꓟ ꓠꓬ ꓮ ꓡꓲ ꓥ ꓟꓲ ꓫꓬꓼ ꓧꓪ ꓤ ꓐꓴ ꓔꓲ ꓞꓲꓼ ꓕꓲ ꓑ ꓥꓳ ꓐꓯˍ ꓟ ꓠꓴ ꓙꓲ ꓕꓶꓻ ꓡꓰ ꓝꓲ꓾ ꓠꓬꓹ ꓕꓶꓻ ꓡꓰ ꓝꓲ꓿ ꓡꓲ ꓟ ꓕꓲ ꓟ 2 ꓘꓳ-ꓡꓲ-ꓕꓴ ꯊꓳ 5 ꓕꓱ 7 ꓝꓲꓸ ꓗꓪ ꓡꓳꓸ ꓠꓬꓲ ꓕꓯ ꓠꓬ ꓟꓽ ꓟꓳꓻˍ ꓟ ꓔꓯ ꓓꓴꓽ ꓙꓽ ꓢꓲ ꓙꓲ ꓠꓲꓹ ꓗꓪ ꓐꓰ ꓞꓳ ꓙꓳˍ ꓟ ꓥ ꓡꓳ ꓕꓱ ꓡꓱ ꓐꓯˍ ꓟ ꓖꓳ ꓗꓪ ꓟꓽ ꓟꓳꓻˍ ꓟ ꓔꓯ ꓓꓴꓽ ꓙꓽ ꓢꓲ ꓙꓲ ꓠꓲꓹ ꓗꓪ ꓐꓰ ꓞꓳ ꓙꓳˍ ꓟ ꓥꓳ꓿ ꓟꓽ ꓟꓳꓻ ꓐꓯˍ ꓟꓲ ꓪꓴ-ꓢ ꓔꓬ ꓡꓳ ꓥ꓿ ꓬꓰ-ꓢꓴ ꓔꓬ ꓡꓳ꓾ ꓢꓲꓽ ꓫꓬ ꓟ ꓦ ꓔꓬ ꓡꓳ꓾ ꓢꓲꓽ ꓫꓬ ꓟ ꓦ ꓠꓬ ꓣꓳ ꓠꓯꓸꓼ ꓗꓪ ꓔꓬ ꓥꓳ꓿ ꓖꓳ ꓡꓱ ꓥ ꓟꓲ ꓕꓱ ꓗꓪ ꓡꓰ ꓐꓯˍ ꓟꓽ ꓟꓳꓻˍ ꓟ ꓔꓯ ꓥ ꓟꓲ ꓓꓴꓽ ꓙꓽ ꓢꓲ ꓠꓬꓲ ꓠꓲꓹ ꓟ ꓗꓪ ꓐꓰ ꓚꓵ ꓚꓵ ꓙꓳˍ ꓡꓳ꓿ ꓚꓵ ꓚꓵ ꓔꓬ ꓡꓳ ꓐꓰ ꓠꓲꓹ ꓟ ꓗꓪ ꓐꓰ ꓙꓲ ꓢꓲ ꓠꓬꓲ ꓠꓬꓲꓸ ꓠꓬꓲ ꓣꓳ ꓞꓳ ꓙꓳ ꓔꓬ꓿ ꓪꓴ-ꓢ ꓡꓰ ꓣꓳ ꓔꓯ ꓟꓽ ꓕꓼ ꓡ ꓠꓹ ꓟ꓾ ꓪꓴ-ꓢ ꓡꓰ ꓣꓳ ꓔꓯ ꓢꓲ ꓟꓽ ꓓꓶ ꓡ ꓠꓹ ꓟ꓾ ꓪꓴ-ꓢ ꓡꓰ ꓣꓳ ꓔꓯ ꓐꓯ ꓟꓴ ꓟꓽ ꓘꓶꓽ ꓡ ꓠꓹ ꓟ꓾ ꓙꓲ ꓠꓲꓹ ꓗꓪ ꓐꓰ ꓠꓬꓲꓸ ꓠꓬꓲ ꓣꓳ ꓞꓳ ꓙꓳ ꓔꓬ ꓫꓵꓽ ꓥꓳ꓿ ꓚꓵ ꓚꓵ ꓟꓽ ꓟꓳꓻˍ ꓟ ꓔꓯ ꓠꓴ ꓓꓵꓽ ꓙꓽ ꓢꓲ ꓙꓲ ꓠꓲꓹ ꓗꓪ ꓐꓰ ꓞꓳ ꓙꓳ ꓔꓬ ꓢꓴ ꓕꓲ ꓣꓳ ꓠꓬ ꓪꓴ-ꓢ ꓬꓲ ꓠꓵˍ ꓟ ꓬꓲ ꓠꓲꓹ ꓒꓴˍ ꓟ ꓗꓪ ꓞꓳ ꓙꓳ ꓐ ꓡ ꓡꓳ꓿ ꓣꓳ ꓕꓲ ꓜꓴ ꓥ ꓟꓲ ꓞꓳ ꓙꓳ ꓐ ꓡ ꓝꓲ ꓥꓳ꓿ ꓖꓳ ꓠꓬꓲ ꓕꓲ ꓗꓪ ꓝꓮꓲ ꓚꓳ ꓐꓳ ꓐꓳ ꓔ ꓟ ꓗꓪ ꓣꓳ ꓡꓳꓸ ꓠꓬꓲ ꓕꓯ ꓠꓬ ꓣꓳ ꓞꓳ ꓙꓳˍ ꓟ ꓠꓬ ꓟꓬ ꓢꓶꓽ ꓡꓰ ꓡꓳꓸ ꓟꓳˍ ꓟ ꓔꓯ ꓠꓲꓹ ꓠꓵ ꓠꓲꓹ ꓥꓳ ꓢꓲ ꓞꓳ ꓙꓳˍ ꓟ ꓟꓽ ꓥ꓿ ꓙꓲ ꓠꓲꓹ ꓗꓪ ꓐꓰ ꓞꓳ ꓙꓳ ꓔꓬ ꓟ ꓥꓳ ꓐꓰ ꓣꓳ ꓕꓽ ꓟꓲ ꓡꓰ ꓝꓲ꓿ ꓝꓮꓲ ꓕꓲ ꓟ ꓟꓬ ꓢꓶꓽ ꓡꓳꓸ ꓟꓳˍ ꓟ ꓠꓬ ꓕꓲ ꓑꓹ ꓤ ꓟ ꓥꓳ꓾ ꓕꓲ ꓞꓲꓼ ꓕꓶˍ ꓟ ꓐꓰ ꓕꓲ ꓞꓲꓼ ꓙꓳ ꓞꓹ ꓟ ꓟꓽ ꓥ꓿ ꓟꓲ ꓠꓯ ꓗꓪ ꓣꓳ ꓟꓳˍ ꓟ ꓮꓽ ꓙꓵ ꓡꓱꓸꓼ ꓠꓬ ꓬꓲꓼ ꓤ ꓠꓬꓲ ꓤ ꓐꓴ ꓣꓳ ꓢꓯꓸ ꓔꓬ ꓕꓯ ꓟꓲ ꓠꓯ ꓕꓲ ꓟ ꓙꓳ ꓔ ꓑꓳꓸˍ ꓡꓰ ꓣꓱꓽ ꓬꓯꓼ ꓟ ꓥꓳ꓿ ꓥ ꓟ ꓥ꓿ ꓮ ꓟꓶ ꓠꓬ ꓣꓳ ꓣꓱꓽ ꓬꓯꓼ ꓟ ꓣꓱꓽ ꓬꓯꓼ ꓣꓱꓽ ꓬꓯꓼ ꓡꓳ꓿ ꓮ ꓟꓶ ꓙꓳˍ ꓟ ꓔꓯ ꓣꓳ ꓟꓬ ꓢꓶꓽ ꓡꓰ ꓟꓳˍ ꓟ ꓕꓱ ꓟ ꓔꓯ ꓣꓳ ꓠꓬꓲꓸ ꓠꓬꓲ ꓧꓪ ꓤ ꓢꓲ ꓠꓬꓲ ꓣꓳ ꓢꓯꓸ ꓔꓬ ꓟ ꓥꓳ꓿ ꓧꓪ ꓤ ꓢꓲ ꓠꓬꓲ ꓠꓬꓲꓸ ꓠꓬꓲ ꓣꓳ ꓣꓱꓽ ꓔꓬ ꓟ ꓥꓳ꓿ ꓮ ꓟꓶ ꓡꓳꓸ ꓟꓳˍ ꓟ ꓪꓴ-ꓢ ꓡꓰ ꓟꓳꓻ ꓓꓻˍ ꓟ ꓕꓱ ꓟ ꓔꓯ ꓣꓳ ꓛꓲ ꓤ ꓢꓲ ꓠꓲ ꓐꓯ ꓡꓰ ꓐꓯ ꓟ ꓥ꓿ ꓣꓳ ꓧꓪ ꓢꓲ ꓠꓬꓲ ꓠꓬꓲꓸ ꓠꓬꓲ ꓣꓳ ꓧꓪ ꓘꓳ ꓕꓲ ꓒꓳꓹ ꓗꓪ ꓜꓽ ꓐꓳ ꓓꓳ ꓐꓳ ꓠꓹ ꓟ꓾ ꓜꓽ ꓪ ꓓꓳ ꓪ ꓠꓹ ꓟ꓾ ꓣꓳ ꓬꓰˍ ꓟ ꓗꓪ ꓥ ꓟꓲ ꓡꓯꓼ ꓫꓵ ꓪꓴ-ꓢ ꓡꓰ ꓣꓳ ꓔꓯ ꓶꓼ ꓤ ꓫꓱꓹ ꓤ ꓖꓶˍ ꓟ ꓗꓪ ꓐꓰ ꓠꓬꓲꓸ ꓠꓬꓲ ꓣꓳ ꓕꓱ ꓡꓱ ꓟꓳꓻˍ ꓟ ꓔꓯ ꓫꓱꓽ ꓢꓲ ꓠꓬꓲ ꓣꓳ ꓕꓱ ꓡꓱ ꓞꓳ ꓙꓳ ꓔꓬ ꓟ ꓥꓳ꓾ ꓣꓳ ꓢꓯꓸ ꓔꓬ ꓟ ꓥꓳ ꓐꓯˍ ꓟ ꓥ ꓟꓲ ꓕꓱ ꓗꓪ ꓕꓱ ꓡꓱ ꓢꓷꓸ ꓪ ꓥ꓿ ꓖꓳ ꓟ ꓘꓴꓽ ꓠꓯꓸꓼ ꓗꓪ ꓥ ꓟꓲ ꓣꓳ ꓐꓹ ꓐ ꓪꓴ-ꓢ ꓡꓰ ꓣꓳ ꓔꓯ ꓕꓲ ꓠꓬꓲ ꓕꓲ ꓠꓬꓲ ꓮ ꓡꓲ ꓬꓰ ꓔ ꓙꓽ ꓔꓬ꓾ ꓕꓲ ꓠꓬꓲ ꓕꓲ ꓠꓬꓲ ꓣꓳ ꓔꓯ ꓢꓯꓼ ꓪꓽ ꓖꓶ ꓔꓬ꓾ ꓕꓲ ꓠꓬꓲ ꓕꓲ ꓠꓬꓲ ꓣꓳ ꓔꓯ ꓬꓲꓻ ꓐ ꓡ ꓝꓲ ꓕꓲ ꓥ ꓟ ꓥ꓿ ꓪꓴ-ꓢ ꓠꓬ ꓟꓽ ꓟꓳꓻˍ ꓐꓯˍ ꓟꓲ ꓣꓳ ꓐꓰ ꓔꓬ ꓟ ꓔꓬ ꓔꓬ ꓡꓳ꓿ ꓢꓲ ꓒꓽ ꓟꓽ ꓟꓳꓻˍ ꓟꓲ ꓣꓳ ꓐꓰ ꓔꓬ ꓟ ꓔꓬ ꓔꓬ ꓡꓳ꓿ ꓖꓳ ꓡꓱ ꓠꓬꓲ ꓠꓴ ꓕꓲ ꓟ ꓔꓯ ꓙꓲ ꓙꓳˍ ꓕꓽ ꓮꓽ ꓟ ꓔꓯ ꓠꓴ ꓙꓲ ꓔꓬ꓿ ꓢ ꓣꓳ ꓕꓲ ꓖꓳ ꓓꓱ ꓬꓲ ꓕꓲ ꓡꓰ ꓙꓲ ꓔꓬ ꓣꓳ ꓫꓵꓽ꓿ ꓖꓳ ꓠꓬꓲ ꓪꓴ-ꓢ ꓟꓽ ꓠꓵˍ ꓟ ꓟꓽ ꓬꓲ ꓪ ꓡꓰ ꓠꓹ ꓟ ꓧꓪꓸ ꓛꓲ ꓡꓯ ꓤ ꓟꓳ ꓡꓯ꓿ 2 ꓒꓲ-ꓕꓲ-ꓕꓳ ꓶ 3 ꓕꓱ ꓟ 10 ꓝꓲˍ ꓐꓰ 11 ꓝꓲꓸ ꓗꓪ ꓡꓳꓸ ꓠꓬꓲ ꓕꓯ ꓠꓬ ꓟꓲ ꓠꓯ ꓗꓪ ꓬꓲ ꓑꓲꓹ ꓙꓳˍ ꓟ ꓮꓽ ꓙꓵ ꓡꓱꓸꓼ ꓦꓶˍ ꓟ ꓮꓸ ꓔꓳꓸ ꓗꓪ ꓡꓰ ꓐꓯˍ ꓛꓴ ꓖꓴ ꓡꓰˍ ꓥꓳ꓾ ꓙꓲ ꓡꓰˍ ꓥꓳ ꓐꓯˍ ꓟ ꓬꓲꓼ ꓤ ꓠꓬꓲ ꓤ ꓐꓴ꓿ ꓠꓴ ꓦꓲ ꓥꓪ ꓦꓲ ꓔꓯ ꓦꓲ ꓮ ꓟꓬ ꓛꓲ ꓫꓬꓹ ꓡꓰ ꓫꓬꓹ ꓟ ꓥ꓿ ꓧꓳ ꓒꓲꓽ ꓥꓳ꓾ ꓧꓳ ꓠꓲ ꓠꓴ ꓦꓲ ꓫꓬꓹ ꓡꓰ ꓫꓬꓹ꓿ ꓟꓲ ꓠꓯ ꓗꓪ ꓙꓳˍ ꓟ ꓮꓽ ꓙꓵ ꓡꓱꓸꓼ ꓕꓲ ꓠꓬꓲ ꓠꓬ ꓡꓰ ꓐꓯˍ ꓙꓲ ꓡꓰˍ ꓥꓳ꓾ ꓮꓸ ꓔꓳꓸ ꓗꓪ ꓛꓴ ꓖꓴ ꓡꓰˍ ꓥꓳ꓿ ꓙꓳˍ ꓟ ꓟꓲ ꓠꓯ ꓗꓪ ꓙꓳˍ ꓟ ꓮꓽ ꓙꓵ ꓡꓱꓸꓼ ꓕꓱ ꓡꓱ ꓙꓲ ꓡꓰ ꓠ ꓗꓹ ꓟ ꓑꓶꓸ ꓓꓴ꓾ ꓕꓱ ꓡꓱ ꓐꓬ ꓖꓴ ꓡꓰ ꓠ ꓗꓹ ꓟ ꓑꓶꓸ ꓓꓴ ꓠꓬꓲ ꓠꓴ ꓪꓽ ꓠꓬ ꓕꓱ ꓡꓱ ꓐꓯˍ ꓟ ꓢꓲꓽ ꓫꓬ ꓟ ꓠꓲꓹ ꓒꓵꓽ ꓠꓲꓹ ꓡꓱ ꓢꓴ ꓬꓰ ꓠꓹ ꓟ ꓓꓵꓽ ꓙꓽ ꓔ꓿ ꓟꓲ ꓠꓯ ꓕꓱ ꓟ ꓐꓬ ꓡꓰˍ ꓕꓯ꓾ ꓟꓲ ꓠꓯ ꓕꓱ ꓟ ꓮꓸ ꓔꓳꓸ ꓡꓰ ꓙꓲ ꓡꓰˍ ꓕꓯ꓾ ꓟꓽ ꓟꓳꓻˍ ꓟ ꓔꓲ ꓞꓲꓼ ꓔꓲ ꓑ ꓗꓪ ꓙꓰ ꓠꓹ ꓟ ꓣꓳꓽ ꓡꓰ ꓪ꓿ ꓧꓪꓸ ꓛꓲ ꓪ꓾ ꓙꓽ ꓖꓶ ꓪ꓾ ꓥ ꓟ ꓥ ꓥꓳ꓿ ꓮꓽ ꓢꓲ ꓔꓲ ꓮ ꓡꓲ ꓐꓯ ꓕꓯ ꓥꓳ ꓡꓰ ꓟꓯ ꓡꓲ ꓐꓴ ꓡꓳ ꓦꓯ ꓥꓳ꓿ ꓮꓸ ꓫꓵ ꓥ ꓟꓲ ꓒꓽ ꓠꓽ ꓔ ꓥ ꓟ ꓥ꓿ ꓮꓽ ꓙꓵ ꓡꓲ ꓣꓳ ꓠꓬ ꓟꓽ ꓟꓳꓻˍ ꓟ ꓠꓯ ꓔꓲ ꓞꓲꓼ ꓔꓲ ꓑ ꓟ ꓠꓯ ꓣꓳ ꓥꓳ ꓡꓳꓸ ꓔꓬ ꓟ ꓑꓶꓸ ꓓꓴ ꓠꓬꓲ ꓟꓲ ꓠꓯ ꓕꓱ ꓟ ꓕꓲ ꓠꓬꓲ ꓠꓬ ꓙꓲ ꓡꓰˍ ꓥꓳ꓾ ꓮꓸ ꓔꓳꓸ ꓡꓰ ꓐꓬ ꓡꓰˍ ꓥꓳ ꓐꓯ ꓕꓯ ꓣꓳ ꓠꓲꓹ ꓟ ꓠꓬ ꓡꓰ ꓗꓪ ꓥꓳ ꓔ ꓠꓽ ꓔ꓿ ꓔꓲ ꓞꓲꓼ ꓔꓲ ꓑ ꓟ ꓔꓯ ꓥꓳ ꓔ ꓠꓽ ꓔ ꓥ꓿ ꓥ ꓧꓶ ꓠꓬꓲ ꓠꓬꓲ ꓔꓯ ꓕꓯ ꓙꓲ ꓓꓴ ꓢꓲ ꓕꓲ ꓓꓽ ꓓꓴ ꓥ ꓥ ꓟ ꓥ꓿ ꓞꓳ ꓐꓳ ꓓꓴ ꓮ ꓡꓲ ꓗꓪ ꓠꓲꓹ ꓟ ꓥꓪ ꓒꓴ ꓤ ꓫꓵ ꓤ ꓥꓳ꓿ ꓣꓳ ꓙꓳ ꓫꓵ ꓙꓳ ꓙꓲ ꓔꓯ ꓥ ꓠꓬ ꓣꓳ ꓡꓳ ꓟꓳꓻ ꓓꓳ ꓔꓯ ꓐꓯ ꓡꓰ ꓐꓯ ꓥ ꓟꓽ ꓣꓱꓽ ꓠꓬ ꓥꓪ ꓟꓽ ꓐꓯˍ ꓟ ꓖ ꓖꓶ ꓠꓴ ꓠꓲꓹ ꓟ ꓟ ꓠꓬ ꓥꓪ ꓠꓲꓹ ꓟ ꓠꓬ ꓖꓳ ꓟ ꓔꓯ ꓕꓽ ꓥꓳ ꓪꓯꓼ ꓝꓲ ꓕꓽ ꓠꓲꓹ ꓥꓳ ꓪꓯꓼ ꓝꓲ ꓣꓳ ꓠꓬ ꓕꓯꓽ ꓢꓲ ꓟ ꓔꓯ ꓠꓲꓹ ꓥꓳ ꓠꓽ ꓔ ꓢꓯꓸ ꓓꓴ ꓗꓪ ꓣꓳ ꓔꓯ ꓫꓬꓼ ꓫꓬꓼ ꓡꓰ ꓖꓳ ꓡꓱ ꓟꓸ ꓖꓶ ꓔ ꓥ꓿ ꓖꓳ ꓡꓱ ꓠꓬꓲ ꓢꓲꓽ ꓫꓬ ꓟ ꓗꓪ ꓠꓴ ꓮ ꓡꓲ ꓞꓳ ꓙꓳ ꓠꓽ ꓔꓯ ꓧꓪꓸ ꓛꓲ ꓥꓳ꓿ ꓠꓲꓹ ꓒꓵꓽ ꓠꓲꓹ ꓡꓱ ꓬꓰ ꓠꓹ ꓟ ꓠꓬ ꓮ ꓡꓲ ꓗꓪ ꓬꓰ ꓠꓹ ꓔ ꓪꓴ-ꓢ ꓔꓯ ꓫꓱꓸ ꓖꓶˍ ꓟ ꓪꓴ-ꓢ ꓔꓯ ꓟꓲ ꓓꓳꓽ ꓖꓶˍ ꓟ ꓪꓴ-ꓢ ꓟꓬꓱꓽ ꓬꓰˍ ꓟ ꓗꓪ ꓥ ꓟꓽ ꓥ꓿ ꓥꓳ ꓡ ꓞꓳ ꓕꓲ ꓐꓱ ꓠꓬ ꓪꓴ-ꓢ ꓔꓯ ꓫꓱꓸ ꓖꓶˍ ꓪꓴ-ꓢ ꓔꓯ ꓟꓲ ꓓꓳꓽ ꓖꓶˍ ꓖꓳ ꓡꓱ ꓥ ꓟꓲ ꓡ ꓞꓳ ꓡꓰ ꓟꓲ ꓓꓳꓽ ꓪ ꓠꓹ ꓟ ꓥꓳ ꓡ ꓞꓳ ꓡꓰ ꓥꓳ ꓐꓯ ꓡ ꓠꓹ ꓟ ꓡꓲ ꓛꓵꓼ ꓓꓵꓽ ꓙꓽ ꓢꓴˍ ꓐꓰˍ ꓟꓲ ꓙꓳˍ ꓐꓷˍ ꓥꓳ꓿ ꓫꓬꓹ ꓧꓪ ꓤ ꓐꓴ ꓖꓳ ꓡꓱ ꓛꓵꓼˍ ꓟꓽ ꓥ ꓣꓳ ꓠꓬ ꓚꓵ ꓚꓵ ꓪꓴ-ꓢ ꓬꓲ ꓠꓲꓹ ꓒꓴˍ ꓟ ꓪꓴ-ꓢ ꓬꓲ ꓠꓵˍ ꓟ ꓣꓳ ꓐꓹ ꓐ ꓪꓴ-ꓢ ꓠꓲ ꓢꓲ ꓥꓳ ꓐꓯ ꓡ ꓓꓴ ꓟ ꓠꓹ ꓟ ꓕꓲ ꓥ ꓬꓲꓼ ꓤ ꓠꓬꓲ ꓤ ꓐꓴ ꓡ ꓞꓳ ꓠꓲ ꓥꓳ ꓐꓯˍ ꓟ ꓠꓬ ꓟꓽ ꓥ ꓠꓽ ꓥ ꓟꓽ ꓐꓯ꓿ ꓖꓳ ꓡꓱ ꓥ ꓟꓲ ꓖꓳ ꓟ ꓠꓬ ꓠꓹ ꓟ ꓠꓬꓲꓽ ꓠꓹ ꓐ ꓢ ꓕꓲ ꓙꓶꓽ ꓟ ꓥꓳ꓿ ꓪꓴ-ꓢ ꓠꓲ ꓥꓳ ꓐꓯ ꓡ ꓟ ꓠꓬ ꓕꓲ ꓠꓶꓽ ꓗꓪ ꓥꓳ꓿ ꓖꓳ ꓟ ꓠꓽ ꓐ ꓪꓽ ꓥ ꓥ꓿ ꓖꓳ ꓡꓱ ꓠꓬꓲ ꓠꓬꓲꓸ ꓠꓬꓲ ꓣꓳ ꓠꓲꓹ ꓒꓵꓽ ꓠꓲꓹ ꓡꓱ ꓐꓯ ꓕꓯ ꓠꓬ ꓮꓸ ꓫꓵ ꓗꓪ ꓥ ꓟꓲ ꓣꓳ ꓕꓲ ꓜꓴꓻ ꓟ ꓖꓶ ꓟꓽ ꓡꓲ ꓡꓱˍ ꓟꓽ ꓐꓯˍ ꓥ꓿ ꓮꓽ ꓘꓶꓸ ꓠꓲꓹ ꓡꓱˍ ꓥ꓿ ꓖꓳ ꓕꓲ ꓟ ꓕꓯꓽ ꓢꓲ ꓪꓽ ꓖꓶ ꓠꓲꓹ ꓡꓱ ꓓꓴ ꓬꓰ ꓡꓯ꓿ ꓠꓴ ꓠꓲꓹ ꓡꓱˍ ꓕꓯ ꓠꓲꓹ ꓒꓵꓽ ꓠꓲꓹ ꓡꓱˍ ꓟ ꓠꓲꓹ ꓟ ꓢꓲ ꓢꓲ ꓫꓬ ꓫꓬ ꓞꓳ ꓙꓳˍ ꓟ ꓠꓲꓹ ꓟ ꓙꓳˍ ꓕꓯ ꓪꓴ-ꓢ ꓠꓬ ꓣꓳ ꓐꓰ ꓔꓬ ꓟ ꓑꓶꓸ ꓓꓴ ꓣꓳ ꓬꓰˍ ꓟ ꓮꓽ ꓙꓵ ꓗꓪ ꓥ ꓟꓲ ꓧꓪ ꓡꓰ ꓓꓴ ꓥꓳ꓿ ꓣꓳ ꓬꓰˍ ꓟ ꓮꓽ ꓙꓵ ꓗꓪ ꓥ ꓟꓲ ꓮꓳ ꓟꓲ ꓓꓴ ꓥꓳ꓿ ꓥ ꓟ ꓥ ꓬꓲꓼ ꓤ ꓠꓬꓲ ꓤ ꓐꓴ ꓒꓬꓱꓼ ꓡ ꓓꓴ ꓥ ꓡꓳ꓿ ꓔꓯ 1 ꓘꓳ-ꓡꓲ-ꓕꓴ ꓕꓳ 13 ꓕꓱ 12 ꓝꓲꓸ ꓗꓪ ꓮ ꓟꓶ ꓣꓳ ꓠꓽ ꓒꓬꓱꓼ ꓠꓬꓲ ꓓꓴ ꓗꓪ ꓶꓻ ꓶꓻ ꓤ ꓡꓰ ꓟꓳꓻˍ ꓡꓳ꓿ ꓢ ꓗꓪ ꓒꓬꓱꓼ ꓔꓳꓸ ꓟꓬ ꓔꓳꓸ ꓟꓳꓻˍ ꓥꓳ꓿ ꓮ ꓟꓶ ꓠꓬ ꓕꓲ ꓐꓱ ꓤ ꓡꓰ ꓢꓷꓸˍ ꓡꓳ꓿ ꓢ ꓗꓪ ꓠꓽ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓢꓷꓸ ꓖꓴ ꓡꓰˍ ꓥꓳ꓿ ꓮ ꓟꓯ꓿ ꓥ ꓟꓽ ꓥ ꓬꓲꓼ ꓤ ꓠꓬꓲ ꓤ ꓐꓴ ꓮ ꓟꓶ ꓢ ꓣꓳ ꓠꓬ ꓟꓳꓻˍ ꓟ ꓔꓯ ꓡꓰ ꓢꓷꓸ ꓟꓽ ꓢꓷꓸ꓾ ꓟꓽ ꓟꓳꓻˍ ꓟ ꓔꓯ ꓠꓴ ꓢꓷꓸˍ ꓗꓷ ꓢꓷꓸ ꓟꓽ ꓐ ꓡ꓿ ꓟꓳꓻˍ ꓟ ꓔꓯ ꓠꓬ ꓪꓴꓽ ꓢꓷꓸˍ ꓥꓳ꓿ ꓥ ꓕꓱ ꓟ ꓠꓬ ꓮꓽ ꓟ ꓤ ꓠꓴ ꓢꓷꓸ ꓟꓽ ꓢꓷꓸ ꓢꓷꓸˍ ꓡꓳ꓿ ꓕꓱ ꓟ ꓠꓬ ꓟꓸ ꓒ ꓒꓲ-ꓡꓲ ꓟꓶ ꓥꓳ꓿ ꓥ ꓟꓽ ꓥ ꓢꓷꓸ ꓟꓽ ꓢꓷꓸ ꓢꓷꓸˍ ꓡꓳ꓿ ꓖꓳ ꓡꓱ ꓥ ꓟꓲ ꓮ ꓟꓶ ꓣꓳ ꓟꓳꓻˍ ꓟ ꓡꓲ ꓛꓬ ꓡꓰ ꓣꓳ ꓢꓷꓸ ꓐ ꓡ ꓥ ꓫꓬꓹ ꓧꓪ ꓤ ꓐꓴ꓿ ꓖꓳ ꓡꓱ ꓥ ꓟꓲ ꓣꓳ ꓢꓲ ꓒꓽ ꓣꓳ ꓐꓹ ꓐ ꓪꓴ-ꓢ ꓢꓲ ꓒꓽ ꓬꓰ-ꓢꓴ ꓙꓲ-ꓢꓴ ꓔꓯ ꓟꓳꓻ ꓡꓰˍ ꓕꓯ ꓠꓬ ꓪꓴ-ꓢ ꓢꓲ ꓒꓽ ꓣꓳ ꓔꓯ ꓢꓷꓸ ꓖꓴ ꓡꓰˍ ꓟ ꓡꓰ ꓐꓰ ꓣꓳ ꓥ ꓟꓲ ꓢꓷꓸ ꓖꓴ ꓡꓰˍ ꓥꓳ ꓙꓳ ꓫꓬꓹ ꓧꓪ ꓤ ꓐꓴ꓿ ꓠꓲꓹ ꓟ ꓕꓽ ꓐꓰ ꓡꓰ ꓝꓲ꓿ ꓮ ꓟꓯ꓿ ꓥꓳ ꓟꓲ ꓠꓯ ꓥꓪ ꓔꓬ ꓕꓯ ꓮ ꓡꓲ ꓫꓵꓽ ꓔꓳꓹ ꓜꓳꓽ ꓐꓯˍ ꓟꓲ ꓠꓲꓹ ꓟ ꓕꓽ ꓐꓬ ꓡꓰ ꓝꓲ ꓡꓯ꓿ ꓗꓹ ꓖꓶ ꓕꓲ ꓧꓪꓹ ꓧꓪ ꓠꓲꓹ ꓟ ꓔꓳꓹ ꓜꓳꓽˍ ꓕꓯ ꓠꓲꓹ ꓟ ꓫꓸ ꓟ ꓠꓽ ꓟꓽ ꓙꓳ ꓠꓽ ꓟꓽ ꓐꓯ ꓟꓽ ꓥ꓿ ꓢꓯꓼ ꓦ ꓟꓽ ꓘꓴ ꓠ ꓗꓪ ꓛꓲ ꓥꓳ꓿ ꓢꓯꓼ ꓒ ꓕꓲ ꓦ ꓦ ꓠ ꓗꓪ ꓛꓲ ꓡꓰ ꓔꓳꓹ ꓜꓳꓽˍ ꓡꓳ꓿ ꓖꓳ ꓡꓱ ꓥ ꓟꓲ ꓣꓳ ꓐ ꓕꓲ ꓗꓪ ꓣꓳ ꓔꓯ ꓬꓲꓻ ꓙꓬ ꓢꓴ ꓮꓽ ꓟ ꓥ꓿ ꓪꓴ-ꓢ ꓔꓬ ꓟ ꓑꓶꓸ ꓓꓴ ꓣꓳ ꓢꓯꓼ ꓪ ꓙꓳˍ ꓡꓳ꓿ ꓣꓳ ꓧꓪꓸ ꓡꓰˍ ꓡꓳ ꓐꓯˍ ꓟ ꓔꓯ ꓥ ꓟꓲ ꓣꓳ ꓕꓽ ꓟꓲ ꓡꓰ ꓝꓲ꓿ ꓮ ꓟꓶ ꓥꓪ ꓟ ꓕꓲ ꓟ ꓗꓪ ꓥꓪ ꓘꓶꓽ ꓕꓲ ꓘꓶꓽ ꓗꓪ ꓠꓬ 2 ꓘꓳ-ꓡꓲ-ꓕꓴ ꓕꓳ 4 ꓕꓱ 17 ꓝꓲꓸ ꓗꓪ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓲ ꓓꓳꓽ ꓔꓯ ꓣꓳ ꓠꓬ ꓥꓳ ꓡꓳꓸ ꓔꓬ ꓥ꓿ ꓠꓹ ꓟ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓲ ꓓꓳꓽ ꓥ ꓡꓳ꓿ ꓕꓱ ꓡꓱ ꓐꓯˍ ꓟ ꓟꓸ ꓟꓲ ꓕꓱ ꓕꓲ ꓝꓲꓸ ꓗꓪ ꓥ ꓟꓲ ꓕꓱ ꓡꓱ ꓐꓯ ꓦ ꓥ꓿ ꓮ ꓡꓲꓳ ꓐꓯ ꓠꓬ ꓣꓳ ꓕꓲ ꓑ ꓙꓽ ꓡꓳ ꓡꓳ ꓙꓽ ꓫꓸ ꓙꓵˍ ꓟ ꓡꓰ ꓔꓯ ꓟꓲ ꓠꓯ ꓗꓪ ꓡꓳ ꓡꓳ ꓤ ꓕꓲ ꓑ ꓤ ꓫꓸ ꓙꓵˍ ꓟ ꓕꓱ ꓟ ꓠꓬ ꓠꓹ ꓟ ꓢ ꓗꓪ ꓕꓲ ꓞꓲꓼ ꓕꓲ ꓑ ꓟꓳꓸ ꓟꓽ ꓓ ꓟ ꓗꓪ ꓣꓳ ꓐꓱ ꓶ ꓔꓯ ꓖꓴ ꓟꓽ ꓓ ꓟ ꓟꓲ ꓓꓳꓽ ꓓꓽ ꓟ ꓒꓬꓱꓼ ꓡ ꓝꓲˍ ꓡꓳ꓿ ꓙꓳ ꓬꓲꓼ ꓤ ꓠꓬꓲ ꓤ ꓐꓴ ꓮꓽ ꓘꓶꓸ ꓠꓲꓹ ꓗꓪ ꓫꓵꓻ ꓓꓴ ꓥꓳ ꓟꓽ ꓥ꓿ ꓮ ꓟꓶ ꓠꓴ ꓫꓸ ꓙꓵ ꓓꓴ ꓟꓶꓼ ꓙꓵ ꓓꓴ ꓜꓲꓽ ꓔꓬ ꓟ ꓕꓲ ꓑ ꓤ ꓡꓰ ꓣꓳ ꓡꓳ ꓡꓳ ꓤ ꓫꓸ ꓙꓵˍ ꓟ ꓕꓱ ꓟ ꓠꓽ ꓢ ꓗꓪ ꓟꓲ ꓓꓳꓽ ꓓꓽ ꓟ ꓟꓶ ꓓꓴ ꓟꓲ ꓓꓳꓽ ꓓꓽ ꓟ ꓒꓬꓱꓼ ꓡ ꓓꓴ ꓥ ꓐꓷ꓿ ꓮꓸ ꓠꓬꓲ ꓣꓳ ꓮ ꓟꓶ ꓡꓳ ꓡꓳ ꓤ ꓫꓸ ꓙꓵˍ ꓟ ꓕꓱ ꓟ ꓠꓬ ꓮ ꓡꓲ ꓟꓶ ꓛꓲ ꓥ ꓬꓲꓼ ꓤ ꓠꓬꓲ ꓤ ꓐꓴ ꓕꓲ ꓑ ꓤ ꓡꓰ ꓥ ꓡꓳ꓿ ꓥ ꓠꓬ ꓐꓯ ꓥ ꓐꓯ ꓠꓬ ꓢꓲꓽ ꓕꓲ ꓟꓬꓸ ꓥꓳ꓿ ꓢꓲ ꓒꓽ ꓬꓰ-ꓢꓴ ꓪꓴ-ꓢ ꓔꓯ ꓟꓳꓻ ꓬꓰ ꓟ ꓕꓲ ꓠꓬꓲ ꓗꓪ ꓠꓽ ꓗꓹ ꓛꓲˍ ꓟ ꓐꓯ ꓖꓴ ꓓꓯ ꓐꓯ ꓖꓴ ꓟꓽ ꓓꓳ꓿ ꓠꓴ ꓫꓸ ꓙꓵ ꓓꓴ ꓥꓪ ꓫꓸ ꓙꓵ ꓓꓴ ꓮꓽ ꓙꓵ ꓔꓯ ꓥ ꓟꓲ ꓟꓲ ꓡꓲ ꓖꓴˍ ꓥꓳ꓿ ꓖꓳ ꓠꓬꓲ ꓠꓬꓲꓸ ꓠꓬꓲ ꓣꓳ ꓟꓲ ꓠꓯ ꓗꓪ ꓟꓲ ꓓꓳꓽ ꓓꓽ ꓟ ꓟꓶ ꓠꓹ ꓟ ꓟꓲ ꓠꓯ ꓗꓪ ꓟ ꓔꓯ ꓟꓳꓸˍ ꓡꓰ ꓢꓯꓼ ꓕꓴˍ ꓟ ꓟꓽ ꓥ ꓥ꓿ ꓖꓳ ꓡꓱ ꓥ ꓟꓲ ꓟꓲ ꓓꓳꓽ ꓟꓲ ꓠꓯ ꓗꓪ ꓟꓲ ꓓꓳꓽ ꓐꓯˍ ꓟ ꓟꓽ ꓠꓵ ꓠꓬ ꓥꓪ ꓟꓽ ꓐꓯ ꓟ ꓟꓽ ꓥ꓿ ꓖꓳ ꓟ ꓖꓶ ꓖꓳ ꓟ ꓬꓲ ꓙꓶꓻ ꓕꓲ ꓙꓶꓻ ꓓꓰ ꓥꓳ ꓥꓳ꓿ ꓖꓳ ꓡꓱ ꓥ ꓟꓲ ꓟꓲ ꓠꓯ ꓗꓪ ꓟ ꓟꓲ ꓓꓳꓽ ꓕꓯꓽ ꓢꓲ ꓮ ꓟꓬ ꓞꓲ ꓩꓴ ꓒꓵꓽˍ ꓟ ꓠꓬ ꓪꓴ-ꓢ ꓟꓲ ꓓꓳꓽ ꓕꓱ ꓟ ꓥꓳ꓿ ꓪꓴ-ꓢ ꓡꓰ ꓣꓳ ꓔꓯ ꓟꓲ ꓓꓳꓽ ꓖꓶ ꓡ ꓟ ꓕꓱ ꓟ ꓥꓳ꓿ ꓖꓳ ꓠꓬꓲ ꓡꓳ ꓓꓴ ꓤ ꓫꓸ ꓙꓵˍ ꓟ ꓔꓯ ꓠꓬ ꓣꓳ ꓡꓰ ꓡꓰ ꓐꓯ ꓜꓲꓽ ꓧꓪ ꓡꓰ ꓝꓲ ꓡꓯ꓿ ꓣꓳ ꓢꓲ ꓒꓽ ꓐꓰ ꓔꓬ ꓢꓲ ꓠꓬꓲ ꓜꓲꓽ ꓧꓪ ꓡꓰ ꓝꓲ ꓟꓽ ꓟꓳꓻˍ ꓟ ꓔꓲ ꓞꓲꓼ ꓔꓲ ꓑ ꓟ ꓔꓯ ꓓꓵꓽ ꓙꓽ ꓢꓲ ꓠꓬꓲ ꓜꓲꓽ ꓧꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓤ ꓣꓳ ꓟ ꓕꓳ 8 ꓕꓱ 17 ꓝꓲ 18 ꓝꓲ ꓗꓪ ꓠꓬ ꓣꓳ ꓠꓬ ꓬꓲ ꓫꓸ ꓙꓵˍ ꓟ ꓑꓯꓹ ꓟꓶ ꓧꓶꓻ ꓕꓯ ꓠꓽ ꓙꓲ-ꓢꓴˍ ꓐꓰ ꓕꓲ ꓕꓲ ꓡꓬꓸ ꓡꓯꓼ ꓪ ꓟꓶ ꓢꓴ ꓥ ꓡꓳ꓿ ꓟꓲ ꓓꓳꓽ ꓟꓶ ꓢꓴˍ ꓟꓲ ꓥ ꓡꓳ꓿ ꓮ ꓟꓶ ꓕꓱ ꓕꓲ ꓝꓲꓸ ꓗꓪ ꓫꓸ ꓙꓵˍ ꓟ ꓠꓬ ꓢ ꓗꓪ ꓣꓳ ꓔꓯ ꓟꓳꓸ ꓖꓶ ꓡ ꓟ ꓐꓱ ꓡꓱ ꓡꓱ ꓟ ꓔꓯ ꓔꓯ ꓟꓽ ꓟꓵ꓿ ꓫꓬꓹ ꓧꓪ ꓤ ꓐꓴ꓾ ꓠꓬꓲꓸ ꓠꓬꓲ ꓣꓳ ꓠꓬ ꓮꓽ ꓟ ꓫꓸ ꓙꓵˍ ꓟ ꓑꓯꓹ ꓟꓶ ꓢꓴ ꓥ꓿ ꓬꓰ-ꓢꓴ ꓙꓲ-ꓢꓴ ꓫꓸ ꓙꓵˍ ꓟ ꓑꓯꓹ ꓟꓶ ꓢꓴ ꓥ ꓡꓳ꓿ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓮ ꓡꓲ ꓐꓯˍ꓾ ꓣꓳ ꓠꓬ ꓙꓲ-ꓢꓴ ꓫꓸ ꓙꓵˍ ꓟ ꓑꓯꓹ ꓟꓶ ꓢꓴ ꓥ ꓟ ꓑꓶꓸ ꓓꓴ ꓠꓬꓲ ꓥꓪ ꓐꓰ ꓕꓲ ꓡꓰ ꓮ ꓡꓲ ꓐꓯˍ꓾ ꓫꓸ ꓙꓵˍ ꓟ ꓠꓯ ꓜꓲꓽ ꓡꓯ ꓕꓲ ꓐꓰ ꓟꓲ ꓠꓯ ꓗꓪ ꓕꓲ ꓑ ꓤ ꓜꓲꓽˍ ꓟ ꓠꓬ ꓢ ꓗꓪ ꓟꓴꓽ ꓗꓪ ꓕꓯ ꓢꓲ ꓗꓪ ꓠꓬ ꓐꓱ ꓡꓱ ꓡꓱ ꓟ ꓥꓳ꓿ ꓣꓳ ꓔꓯ ꓖꓶ ꓡ ꓕꓯ ꓐꓱ ꓡꓱ ꓡꓱ ꓟ ꓔꓯ ꓡꓳꓸ ꓟꓳꓻ ꓡꓰ ꓕꓯ ꓟꓲ ꓠꓯ ꓗꓪ ꓫꓸ ꓙꓵˍ ꓟ ꓠꓽ ꓑꓶꓸ ꓛꓲ ꓕꓲ ꓟ ꓡꓰ ꓥꓳ ꓟꓽ ꓥ꓿ ꓬꓲ ꓧꓶꓸ ꓤ ꓥꓳ꓿ ꓖꓳ ꓡꓱ ꓥ ꓟꓲ ꓠꓬꓲꓸ ꓠꓬꓲ ꓣꓳ ꓠꓬ ꓡꓰ ꓓꓴꓽ ꓙꓽ ꓔꓬ꓿ ꓮ ꓠꓽ ꓔꓳꓹ ꓟꓽ ꓘꓴ ꓡꓳ ꓟ ꓥ ꓟꓽ ꓥ꓿ ꓮ ꓠꓽ ꓔꓯ ꓟ ꓠꓽ ꓔꓷꓹ ꓔꓷꓹ ꓡꓳ ꓡꓰ ꓟꓽ ꓓ ꓠꓽ ꓔ ꓟ ꓖꓳ ꓡꓱ ꓥ ꓟꓲ ꓠꓴ ꓫꓸ ꓙꓵˍ ꓟ ꓥꓳ ꓔꓷꓹ ꓡꓳ ꓬꓰ ꓟꓽ ꓘꓴˍ ꓕꓯ ꓫꓸ ꓙꓵˍ ꓟ ꓗꓪ ꓠꓴ ꓞꓳꓹ ꓔ ꓟꓶˍ ꓕꓯ ꓮꓽ ꓟ ꓡꓰ ꓠꓴ ꓔꓯ ꓢꓯꓼ ꓪꓽ ꓖꓶˍ꓾ ꓮꓽ ꓟ ꓡꓰ ꓠꓴ ꓔꓯ ꓧꓪꓸ ꓡꓰ ꓝꓲˍ꓿ ꓣꓳ ꓐꓹ ꓐ ꓪꓴ-ꓢ ꓡꓰ ꓣꓳ ꓔꓯ ꓧꓪꓸ ꓡꓰ ꓝꓲˍ ꓡꓳ꓿ ꓮ ꓟꓯ꓿ ꓖꓳ ꓟ ꓑꓳꓸ ꓠꓴ ꓠꓬꓲ ꓠꓬꓲꓸ ꓠꓬꓲ ꓟꓲ ꓠꓯ ꓗꓪ ꓕꓲ ꓑ ꓤ ꓡꓳ ꓡꓳ ꓤ ꓫꓸ ꓙꓵˍ ꓟ ꓕꓱ ꓟ ꓠꓽ ꓣꓳ ꓠꓬ ꓙꓲ-ꓢꓴ ꓫꓸ ꓙꓵˍ ꓟ ꓚꓵ ꓚꓵ ꓙꓲ-ꓢꓴ ꓔꓯ ꓟꓶ ꓡꓰ ꓢꓴ ꓥ ꓟ ꓑꓳꓸ ꓓꓴ ꓙꓲ-ꓢꓴ ꓫꓸ ꓙꓵˍ ꓟ ꓣꓳ ꓑꓯꓹ ꓟꓶ ꓡꓰ ꓢꓴ ꓥ ꓟ ꓑꓶꓸ ꓓꓴ ꓣꓳ ꓥ ꓟꓲ ꓫꓸ ꓙꓵˍ ꓟ ꓜꓲꓽ ꓪ ꓥꓳ ꓔꓳꓹ ꓜꓳꓽ ꓪ ꓥꓳ ꓐꓯˍ ꓟ ꓣꓳ ꓔꓯ ꓫꓬꓼ ꓫꓬꓼ ꓐꓰ ꓕꓲ ꓗꓪ ꓢꓷꓸ ꓡꓰ ꓝꓲˍ ꓥ꓿ ꓝꓮꓲ ꓣꓳ ꓟ ꓕꓳ 8 ꓕꓱ 24 ꓝꓲꓸ ꓗꓪ ꓐꓰ 25 ꓝꓲꓸ ꓗꓪ ꓖꓳ ꓗꓪ ꓕꓱ ꓡꓱ ꓐꓳ ꓣꓳ ꓟꓬ ꓢꓶꓽ ꓡꓰ ꓟꓳˍ ꓟ ꓠꓬ ꓥꓳ ꓡꓳꓸ ꓓꓴ ꓚꓵ ꓟꓽ ꓥ ꓕꓯ ꓙꓳ ꓞꓹ ꓟ ꓔꓯ ꓥꓳ ꓡꓳꓸ ꓢꓴ ꓟꓽ ꓙꓳ꓿ ꓖꓳ ꓡꓱ ꓥ ꓟꓲ ꓣꓳ ꓥꓳ ꓡꓳꓸ ꓓꓴ ꓕꓱ ꓟ ꓗꓪ ꓐꓰ ꓣꓳ ꓔꓯ ꓚꓱꓹ ꓟꓶˍ ꓡꓳ꓿ ꓮ ꓠꓯ ꓠꓲꓹ ꓘꓪ ꓫꓵ ꓓꓴ ꓟ ꓥ꓿ ꓟꓬ ꓢꓶꓽ ꓡꓰ ꓟꓳꓻˍ ꓟ ꓕꓱ ꓟ ꓠꓬ ꓠꓬꓲꓸ ꓠꓬꓲ ꓥꓳ ꓡꓳꓸ ꓓꓴ ꓛꓲ ꓟꓽ ꓥ ꓙꓳ꓿ ꓟꓲ ꓠꓯ ꓟ ꓗꓴꓷꓼ ꓟꓲ ꓠꓯ ꓗꓪ ꓟ ꓣꓳ ꓦꓲ ꓥ ꓬꓲ ꓟꓲ ꓠꓯ ꓗꓪ ꓟ ꓦꓲ ꓐꓬꓱ ꓐꓯ ꓡꓰ ꓠꓯ ꓟꓽ ꓥ꓿ ꓦꓲ ꓙꓱ ꓐꓯˍ ꓟꓲ ꓓꓻ ꓥꓳ ꓟꓽ ꓥ꓿ ꓮꓽ ꓙꓵ ꓡꓱꓸ ꓕꓯ ꓠꓬꓲ ꓠꓬ ꓣꓳ ꓮ ꓡꓲ ꓩꓴ ꓠ ꓔ ꓕꓲ ꓠꓬꓲ ꓮꓽ ꓙꓵ ꓡꓰ ꓣꓳ ꓠꓬ ꓡꓳ ꓩꓴ ꓗꓷ ꓠ ꓗꓹ ꓡꓳ꓿ ꓥ ꓟꓽ ꓥ꓿ ꓣꓳ ꓖꓳ ꓓꓱ ꓡꓰ ꓮ ꓡꓲ ꓐꓯ ꓣꓳ ꓖꓳ ꓓꓱ ꓥ ꓟꓲ ꓑꓶꓸ ꓡꓰ ꓠꓽ ꓔ ꓥ ꓟꓽ ꓥ꓿ ꓥ ꓠꓬ ꓢꓲ ꓬꓰ ꓕꓳ ꓗꓪ ꓪꓴ-ꓢ ꓐꓯ ꓘꓶ ꓗꓪ ꓡꓳꓸ ꓟꓶˍ ꓟ ꓡꓰ ꓐꓰ ꓣꓳ ꓧꓪ ꓖꓳ ꓓꓱ ꓥ ꓟꓲ ꓫꓵꓻ ꓗꓷ ꓡꓰ ꓠꓬ ꓟꓲ ꓠꓯ ꓗꓪ ꓚꓱꓹ ꓬꓲꓼ ꓙꓰˍ ꓥꓳ꓿ ꓖꓳ ꓡꓱ ꓥ ꓟꓲ ꓛꓵꓽ ꓡꓰ ꓐꓬ ꓡꓰ ꓟꓽ ꓓ ꓟ ꓔꓲ ꓞꓲꓼ ꓕꓲ ꓑ ꓟ ꓟꓲ ꓓꓳꓽ ꓙꓳˍ ꓟ ꓔꓯ ꓮꓽ ꓟ ꓥ ꓟꓲ ꓓꓵꓽ ꓙꓽ ꓛꓲ ꓢꓲ ꓠꓬꓲꓸ ꓠꓬꓲ ꓣꓳ ꓟꓳꓻˍ ꓟ ꓕꓱ ꓟ ꓠꓬ ꓥꓳ ꓡꓳꓸ ꓓꓴ ꓚꓵ ꓟꓽ ꓥ꓿ ꓟꓽ ꓟꓳꓻˍ ꓟ ꓕꓱ ꓟ ꓠꓬ ꓥꓳ ꓡꓳꓸ ꓓꓴ ꓚꓵ ꓓꓽ ꓟ ꓥ ꓡꓳ꓿ ꓣꓳ ꓟ ꓓꓳ ꓠꓬꓲ 8 ꓕꓱ 25 ꓝꓲ ꓗꓪ ꓖꓳ ꓡꓱ ꓥ ꓟꓲ ꓟꓽ ꓙꓳ ꓢꓰꓽ ꓟ ꓔꓯ ꓥꓳ ꓡꓳꓸ ꓕꓯ ꓠꓽ ꓣꓳ ꓜꓲꓽ ꓢꓲ ꓠꓬꓲ ꓠꓲꓹ ꓡꓱꓸ ꓡꓱ ꓡꓰ ꓡꓳꓸ ꓠꓬꓹ ꓓꓴ ꓥꓳ꓿ ꓮ ꓠꓯ ꓣꓳ ꓟ ꓓꓳ 8 ꓕꓱ 25 ꓝꓲ ꓗꓪ ꓥ ꓟꓲ ꓕꓲ ꓐꓯ ꓟꓽ ꓙꓳ ꓢꓰꓽ ꓟ ꓔꓯ ꓥꓳ ꓡꓳꓸ ꓕꓯ ꓠꓽ ꓣꓳ ꓜꓲꓽ ꓢꓲ ꓠꓬꓲ ꓠꓲꓹ ꓡꓱꓸ ꓡꓱ ꓡꓰ ꓡꓳꓸ ꓠꓬꓹ ꓓꓴ ꓬꓰ ꓡꓯ꓿ ꓮꓽ ꓠꓱ ꓗꓪ ꓐꓰ ꓠꓬꓲꓸ ꓠꓬꓲ ꓗꓪ ꓛꓲ ꓮꓽ ꓟ ꓔꓯ ꓣꓳ ꓥꓳ ꓡꓳꓸ ꓔꓬ꓾ ꓮꓽ ꓟ ꓔꓯ ꓥꓳ ꓡꓳꓸ ꓗꓷ ꓪ꓾ ꓬꓰ-ꓢꓴ ꓙꓲ-ꓢꓴ ꓔꓯ꓿ ꓮ ꓡꓲ ꓕꓲ ꓣꓳ ꓥ ꓟꓲ ꓬꓰ-ꓢꓴ ꓙꓲ-ꓢꓴ ꓠꓬꓲꓽ ꓧꓪꓹ ꓕꓲ ꓧꓪꓹ ꓬꓯꓼ ꓡ ꓟ ꓔꓯ ꓥꓳ ꓣꓳ ꓔꓯ ꓣꓳ ꓖꓶ ꓡ ꓟ ꓔꓯ ꓠꓬꓲ ꓣꓳ ꓥꓳ ꓡꓳꓸ ꓔꓬ ꓟꓽ ꓥꓳ ꓡꓳꓸ ꓔꓬ꓾ ꓥꓳ ꓡꓳꓸ ꓔꓬ ꓡꓳ꓿ ꓖꓳ ꓡꓱ ꓠꓬꓲ ꓣꓳ ꓠꓬ ꓔꓲ ꓞꓲꓼ ꓕꓲ ꓑ ꓟ ꓟꓽ ꓟꓳꓻˍ ꓐꓯ ꓟꓲ ꓔꓲ ꓞꓲꓼ ꓕꓲ ꓑ ꓟ ꓔꓯ ꓥꓳ ꓡꓳꓸ ꓢꓴ ꓥ ꓟ ꓑꓶꓸ ꓓꓴ ꓠꓬꓲ ꓮ ꓡꓲ ꓥ ꓟꓲ ꓜꓲꓽ ꓓꓴ ꓬꓰ ꓡꓯ꓾ ꓜꓲꓽ ꓧꓪꓸ ꓡꓲ ꓝꓲ ꓡꓯ ꓐꓰ ꓕꓱ ꓡꓰ ꓬꓲ ꓠꓬꓲꓸ ꓖꓶ ꓡꓯꓽ ꓘꓳ ꓠꓲꓹ ꓫꓵˍ ꓥꓳ꓾ ꓪꓴꓸ ꓡꓯꓽ ꓘꓳ ꓠꓲꓹ ꓫꓵˍ ꓥ꓿ ꓦꓲ-ꓐꓬꓱ ꓕꓳ 11 ꓕꓱ 1 ꓝꓲꓸ ꓗꓪ ꓠꓬ ꓙꓲ ꓠꓲꓹ ꓠꓬ ꓥꓳ ꓡꓳꓸˍ ꓟ ꓬꓲ ꓦ ꓡꓱ ꓐꓳ ꓖꓴ ꓥ ꓢꓲ ꓟꓽ ꓟꓳꓻ ꓢꓰꓽ ꓟ ꓬꓲ ꓗꓸ ꓚꓵ ꓥ ꓡꓳ꓿ ꓖꓳ ꓟ ꓐꓴ ꓠꓬꓲꓸ ꓠꓬꓲ ꓣꓳ ꓠꓬ ꓔꓲ ꓞꓲꓼ ꓕꓲ ꓑ ꓟ ꓠꓯ ꓔꓲ ꓞꓲꓼ ꓕꓲ ꓑ ꓙꓳˍ ꓟ ꓔꓯ ꓔꓲ ꓞꓲꓼ ꓕꓲ ꓑ ꓟ ꓠꓯ ꓣꓳ ꓙꓲ ꓢꓲ ꓠꓬꓲ ꓥꓳ ꓡꓳꓸ ꓔꓬ ꓟ ꓐꓰ ꓕꓲ ꓡꓰ ꓙꓲ ꓠꓲꓹ ꓕꓲ ꓟ ꓠꓬ ꓟꓽ ꓟꓳꓻ ꓢꓰꓽ ꓟ ꓬꓲ ꓗ ꓚꓵ ꓥ ꓐꓰ ꓟꓽ ꓟꓳꓻˍ ꓟ ꓔꓯ ꓥ ꓟꓲ ꓙꓲ ꓠꓲꓹ ꓗꓪ ꓐꓰ ꓟꓳꓻˍ ꓟꓽ ꓟꓳꓻ꓾ ꓙꓳˍ ꓙꓳˍ ꓟꓽ ꓙꓳˍ꓾ ꓙꓳˍ ꓐꓰ ꓙꓲˍ ꓟꓽ ꓙꓳˍ ꓐꓰ ꓙꓲˍ꓾ ꓙꓳˍ ꓐꓰ ꓙꓲˍ ꓡꓳ ꓥ ꓟꓽ ꓥ꓿ ꓖꓳ ꓡꓱ ꓙꓲ ꓟꓽ ꓟꓳꓻ ꓢꓰꓽ ꓟ ꓔꓯ ꓮ ꓡꓲ ꓐꓯ ꓬꓲ ꓗ ꓚꓵ ꓓꓽ ꓟ ꓥꓳ꓾ ꓔꓯ ꓔꓯ ꓓꓽ ꓟ ꓥ꓾ ꓬꓲ ꓢ ꓢꓯꓼ ꓓꓽ ꓟ ꓥꓳ꓿ ꓖꓳ ꓟ ꓑꓳꓸ ꓠꓬꓲ ꓠꓬꓲ ꓣꓳ ꓟꓽ ꓟꓳꓻˍ ꓟ ꓕꓲ ꓞꓲꓼ ꓕꓲ ꓑ ꓟ ꓥ ꓟ ꓔꓯ ꓮ ꓡꓲ ꓕꓲ ꓣꓳ ꓥ ꓟꓲ ꓓꓴꓽ ꓙꓽ ꓛꓲ ꓝꓲ꓾ ꓧꓪꓸ ꓛꓲ ꓝꓲ꓾ ꓛꓲ ꓝꓲ꓿ ꓖꓳ ꓡꓱ ꓢꓲ ꓠꓬꓲ ꓖꓳ ꓟ ꓔꓯ ꓠꓬ ꓣꓳ ꓥꓳ ꓡꓳꓸˍ ꓟ ꓠꓬ ꓙꓲ ꓠꓲꓹ ꓗꓪ ꓐꓰ ꓥꓳ꓿ ꓙꓲ ꓠꓲꓹ ꓗꓪ ꓐꓰ ꓥꓳ ꓡꓳꓸˍ ꓠꓬ ꓬꓲ ꓑꓰꓹ ꓬꓰ ꓡꓰ ꓪ꓾ ꓬꓲ ꓑꓰꓹ ꓣꓴˍ ꓥꓳ꓿ ꓥ ꓟ ꓥ꓾ ꓕꓲ ꓠꓬꓲ ꓣꓳ ꓛꓲ ꓓꓴ ꓥ ꓟ ꓥ꓾ ꓛꓲ ꓬꓰˍ ꓥꓳ꓿ ꓖꓳ ꓕꓯ ꓕꓲ ꓞꓲꓼ ꓕꓲ ꓑ ꓟ ꓗꓪ ꓛꓲ ꓕꓯ ꓠꓽ ꓫꓸ ꓙꓵ ꓟꓶ ꓙꓰ ꓓꓴ ꓣꓳ ꓜꓲꓽ ꓛꓬ ꓜꓲꓽ ꓟꓽ ꓛꓵꓳ꓿ ꓮꓽ ꓙꓵ ꓡꓱꓸ ꓮ ꓡꓲ ꓗꓷ ꓡꓰ ꓪ꓿ ꓮꓽ ꓙꓵ ꓡꓱꓸ ꓔꓯ ꓥ ꓠꓬ ꓮꓽ ꓙꓵ ꓡꓱꓸ ꓫꓬꓼ ꓡꓰ ꓢꓲ ꓠꓬꓲ ꓮꓽ ꓙꓵ ꓡꓱꓸ ꓔꓯ ꓧꓪ ꓡꓰꓳ꓿ ꓥ ꓟ ꓥ꓿ ꓖꓳ ꓟ ꓑꓳꓸ ꓠꓴ ꓠꓬꓲ ꓠꓬꓲ ꓟꓶ ꓘꓶꓽ ꓗꓪ ꓣꓳ ꓪꓴ-ꓢ ꓐꓯ ꓘꓶꓽ ꓗꓪ ꓐꓰ ꓖꓳ ꓡꓱ ꓠꓬꓲ ꓖꓶ ꓡꓯꓽ ꓘꓳˍ ꓟ ꓕꓱ ꓟ ꓠꓬ ꓟꓽ ꓟꓳꓻˍ ꓟ ꓠꓬ ꓕꓲ ꓞꓲꓼ ꓕꓲ ꓑ ꓥꓳ ꓐꓯ ꓢꓲ ꓣꓳ ꓕꓱ ꓡꓱ ꓠꓬꓲ ꓖꓶ ꓡꓯꓽ ꓘꓳ ꓗꓷ ꓟ ꓥꓳ꓿ ꓖꓳ ꓡꓱ ꓠꓬꓲ ꓟꓽ ꓟꓳꓻˍ ꓟ ꓕꓲ ꓞꓲꓼ ꓕꓲ ꓑ ꓥ ꓟ ꓕꓱ ꓟ ꓠꓽ ꓠꓬꓲꓸ ꓠꓬꓲ ꓣꓳ ꓙꓲ-ꓢꓴ ꓢꓲ ꓤ ꓐꓴ ꓣꓳ ꓦ ꓡꓱ ꓢꓴ ꓐꓴ ꓣꓳ ꓐꓱ ꓣꓳ ꓐꓱ ꓥ ꓡꓳ꓿ ꓟꓽ ꓟꓳꓻˍ ꓡ ꓐꓯ ꓟꓲ ꓠꓬꓲꓸ ꓠꓬꓲ ꓣꓳ ꓠꓬ ꓙꓲ ꓠꓲꓹ ꓗꓪ ꓐꓰ ꓕꓯꓽ ꓢꓲ ꓟ ꓔꓯ ꓥꓳꓽ ꓡꓳ ꓢꓲ ꓠꓬꓲ ꓙꓲ ꓠꓲꓹ ꓗꓪ ꓐꓰ ꓠꓬꓲꓸ ꓠꓬꓲ ꓣꓳ ꓙ ꓫꓱꓽ ꓔꓬ ꓢꓴ ꓥ ꓪ꓿ ꓟꓳꓻ ꓓꓻˍ ꓟ ꓠꓬ ꓕꓲ ꓑꓹ ꓤ ꓥꓳ꓿ ꓟꓳꓻ ꓟꓽ ꓓꓻˍ ꓟ ꓠꓬ ꓕꓲ ꓞꓲꓼ ꓕꓲ ꓑ ꓟ ꓥꓳ ꓐꓰ ꓠꓴ ꓠꓲꓹ ꓟ ꓥꓪ ꓠꓲꓹ ꓟ ꓗꓪ ꓓꓵꓽ ꓙꓽ ꓛꓲ ꓝꓲ ꓢꓲ ꓕꓲ ꓞꓲꓼ ꓕꓲ ꓑ ꓟ ꓗꓪ ꓟꓳꓻ ꓟꓽ ꓓꓻˍ ꓟ ꓕꓲ ꓞꓲꓼ ꓕꓲ ꓑ ꓟ ꓗꓪ ꓛꓲ ꓠꓹ ꓟ ꓣꓳ ꓮ ꓡꓲ ꓕꓲ ꓣꓳ ꓥ ꓟꓲ ꓜꓲꓽ ꓧꓪꓸ ꓡꓰ ꓝꓲ ꓡꓯ꓾ ꓔꓷꓹ ꓡꓳꓹ ꓬꓰ ꓝꓲ ꓡꓯ꓾ ꓮꓽ ꓙꓵ ꓢꓴ ꓠꓬꓲ ꓗꓪ ꓛꓲ ꓝꓲ ꓡꓯ ꓐꓰ ꓣꓳ ꓪꓴ-ꓢ ꓐꓯ ꓘꓶꓽ ꓗꓪ ꓐꓰ ꓠꓬꓲꓸ ꓠꓬꓲ ꓟꓶꓽ ꓘꓶꓽ ꓣꓳ ꓪꓴꓸ ꓡꓯꓽ ꓘꓳˍ ꓟ ꓢꓯꓼ ꓖꓶ ꓡꓯꓽ ꓘꓳˍ ꓟ ꓕꓱ ꓟꓬ ꓛꓲ ꓥꓳ꓿ ꓮꓽ ꓙꓵ ꓟ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶ ꓡ ꓝꓲ꓿